ꓪꓴꓸ ꓡꓰ ꓥꓳ꓿ ꓮ ꓡꓲ ꓥ ꓐꓯ ꓕꓯ ꓥ ꓖꓶ ꓠꓲ ꓚꓵ ꓐꓶ ꓟ ꓔꓯ ꓘꓶꓸ ꓠꓲꓹ ꓡꓱꓽ ꓥꓳ꓿ ꓗꓹ ꓟꓶ ꓓꓰꓺ ꓙꓳ ꓬꓲꓻ ꓚꓳ ꓓꓰꓺ ꓙꓳ ꓑꓲ ꓠꓴ ꓙꓳ ꓕꓲ ꓕꓲ ꓗꓹ ꓚꓱꓹ ꓗꓽ ꓡ ꓕꓽ ꓶꓼ ꓙ ꓗꓪ ꓪꓽ ꓡꓳꓸ ꓗꓪ ꓐꓯ ꓓꓴ ꓕꓲ ꓚꓱꓹ ꓛꓰꓹ ꓗꓹ ꓛꓰꓹ ꓔꓬ ꓕꓽ ꓔꓯ ꓢꓸ ꓓꓴ ꓫꓵꓽ ꓟ ꓠꓯꓸ ꓥ꓿ ꓮꓽ ꓙꓵ ꓢꓲ ꓪꓽ ꓢꓱ ꓡ ꓢꓲ ꓠꓲ ꓥꓳꓽ ꓣꓱ ꓫꓬ ꓠꓯꓸ ꓥ꓿ ꓮ ꓗꓪ ꓚ ꓓꓴꓽ ꓡꓰ ꓠꓽ ꓬꓲ ꓓꓴ ꓟ ꓥꓳ꓿ ꓠꓬꓲꓸ ꓟꓲ ꓗꓪ ꓕꓲ ꓛꓰꓹ ꓛꓲ ꓟꓽ ꓗꓴꓸ꓿ ꓮ ꓠꓲ ꓣꓳ ꓙ ꓣꓳ ꓠꓲ ꓔꓯ ꓠꓽ ꓥꓳꓽ ꓬꓹ ꓕꓽ ꓡꓰ ꓠꓽ ꓗꓷ ꓕꓲ ꓡꓰ ꓕꓲ ꓡꓰ ꓓꓵꓽ ꓕꓴ ꓠꓽ ꓟ ꓐꓱ ꓟꓽ ꓢꓯꓼ ꓖꓶ ꓠꓽ ꓟ ꓘꓶꓸ ꓙꓽ ꓟꓽ ꓥ ꓕꓽ ꓬꓲ ꓜꓶꓻ ꓦꓬꓼ ꓠꓬꓲ ꓗꓪ ꓡꓲ ꓫꓵ ꓙꓳˍ ꓡꓰ ꓟꓽ ꓢꓷ꓿ ꓮ ꓕꓯ ꓗꓪ ꓙꓲꓽ ꓟ ꓞꓰꓻ ꓕꓯ ꓞꓳ ꓓꓴ ꓟ ꓕꓲ ꓥ ꓪ ꓪꓴꓽ ꓡ ꓔꓯ ꓢꓲ ꓢꓯꓼ ꓖꓶ ꓧꓳꓽ ꓓꓴ ꓟ ꓮꓽ ꓘꓶꓸ ꓙꓳˍ ꓥ꓿ ꓠꓬꓲꓸ ꓟꓲ ꓟꓶꓼ ꓘꓶꓽ ꓜꓲ ꓕꓱ ꓟ ꓠꓯꓸꓼ ꓗꓪ ꓠꓬ ꓡꓳꓽ ꓔꓶ ꓟꓸ ꓟꓲ ꓔꓯ ꓢꓳ ꓙ ꓡꓯꓽ ꓘꓳ ꓓꓴ ꓥ ꓪ꓿ ꓬꓲ ꓚꓰꓹ ꓪꓴꓸ ꓕꓳ ꓶ 19 ꓕꓱ 1 ꓝꓲꓸ ꓗꓪ ꓐꓰ 29 ꓝꓲꓸ ꓗꓪ ꓛꓲ ꓙꓳˍ ꓟ ꓡꓳꓽ ꓔꓶ ꓚꓱꓹ ꓟꓶˍ ꓟ ꓮ ꓡꓲ ꓗꓷ ꓡꓰ ꓢꓲ ꓚꓱꓹ ꓟꓶ ꓐꓷ ꓥ ꓐꓯˍ ꓟ ꓗꓪ ꓐꓰ ꓕꓲ ꓫꓵꓽ ꓗꓸ ꓠꓯꓸ ꓕꓲ ꓫꓵꓽ ꓕꓱ ꓗꓪ ꓡ ꓦꓲ ꓫꓵꓽ ꓛꓲ ꓠ ꓐꓽ ꓦꓰꓼ ꓟ ꓛꓲ ꓚꓲ ꓚ ꓠꓬꓲ ꓢꓲ ꓠꓲ ꓣꓳ ꓢꓯꓼ ꓖꓶ ꓡꓯꓽ ꓘꓳ ꓓꓴ ꓬꓰ ꓡꓯ꓿ ꓡꓳꓽ ꓔꓶ ꓔꓯ ꓢꓳ-ꓓꓳ-ꓟ ꓐꓰ ꓮꓳ-ꓟꓷ-ꓡ ꓡꓳ ꓒꓱ ꓠꓯꓸꓼ ꓗꓪ ꓐꓰ ꓚꓱꓹ ꓓꓳ ꓡ ꓟ ꓟꓸ ꓟꓲ ꓕꓱ ꓟ ꓔꓯ ꓠꓬ ꓤ ꓠꓱ ꓔ ꓕꓽ ꓡꓰ ꓢꓷꓸ ꓓꓴ ꓟ ꓥ ꓪ꓿ ꓖꓳ ꓡꓱ ꓥ ꓟꓲ ꓕꓳ ꓕꓳ ꓕꓲ ꓕꓲ ꓜꓲ ꓜꓲ ꓟꓴ ꓚꓲꓸ ꓚ ꓠꓬꓲ ꓕꓽ ꓠꓽ ꓠꓲ ꓦꓲ ꓘꓶꓽ ꓛꓲ ꓚꓲꓸ ꓚ ꓓꓴ ꓙꓳˍ ꓐꓷ ꓐꓰ ꓐꓯ ꓠꓲꓹ ꓫꓸ ꓡꓳ꓿ ꓬꓲ ꓪꓴꓸ ꓕꓲ ꓘꓶꓽ ꓗꓪ ꓠꓬ ꓕꓱ ꓡꓱ ꓥꓳ꓿ ꓚꓱꓹˍ ꓟ ꓓꓳꓽ ꓔꓯꓹ ꓖꓶ ꓡ ꓢꓴ ꓔꓯ ꓘꓳ ꓣꓴˍ ꓡꓳꓼ ꓔꓶ ꓠꓽ ꓠꓲꓹ ꓖꓳ ꓡꓱ ꓘꓳ ꓣꓴˍ ꓥ꓿ 19 ꓕꓱ 2 ꓝꓲꓸ ꓗꓪ ꓬꓲ ꓚꓰ ꓬꓲ ꓪꓴꓸ ꓞꓳ 19 ꓕꓱ 2 ꓝꓲꓸ ꓗꓪ ꓖꓳ ꓡꓱ ꓠꓬ ꓡꓳꓼ ꓔꓶ ꓡꓰ ꓞꓳ ꓪꓴꓽ ꓐꓴ ꓠꓴ ꓪꓽ ꓚꓳ ꓑꓸ ꓥꓪ ꓦꓲ ꓗꓪ ꓡꓯꓼ ꓛꓲ ꓒꓯꓹ ꓞꓲꓽ ꓢꓲ ꓕꓲ ꓦꓬꓼ ꓬꓲꓼ ꓔ ꓗꓷ ꓠꓬ ꓢ ꓖꓶ ꓠꓯꓼ ꓔꓴ ꓙꓰ ꓢꓲ ꓙꓲ ꓛꓲˍ ꓡꓳ ꓐꓯˍ ꓡꓳ꓿ ꓬꓲ ꓪꓽ ꓡꓰ ꓟꓽ ꓥ꓾ ꓥꓪ ꓠꓴꓽ ꓠꓽ ꓙꓲ ꓗꓪ ꓬꓲꓼ ꓔ ꓬꓰˍ ꓥꓳ ꓐꓯˍ ꓡꓳ꓿ ꓖꓳ ꓡꓱ ꓥ ꓟꓲ ꓡꓳꓼ ꓔꓶ ꓠꓬ ꓟꓽ ꓓ ꓟꓽ ꓢ꓿ ꓬꓲ ꓪꓽ ꓔꓯ ꓓꓰꓽˍ ꓠꓬꓲ ꓬꓲ ꓪꓽ ꓔꓯ ꓛꓳ ꓙꓰ ꓢꓲ ꓬꓲ ꓔꓯ ꓛꓳ ꓙꓰ ꓢꓲ ꓬꓲ ꓦꓲ ꓗꓪ ꓓꓵꓽ ꓡꓰ ꓢꓲ ꓬꓲ ꓪꓽ ꓐꓱ ꓶ ꓜꓻ ꓕꓲ ꓜꓽ ꓙꓽ ꓖꓶ ꓢꓲ ꓙꓵꓽ ꓧꓶꓽ ꓟꓽ ꓧꓳꓽˍ ꓟ ꓑ ꓑ ꓗꓳ ꓢꓲ ꓜꓽˍ ꓡꓳ꓿ ꓬꓲ ꓪꓴꓸ ꓕꓲ ꓘꓶꓽ ꓗꓪ ꓡꓳꓼ ꓔꓶ ꓟꓸ ꓟꓲ ꓔꓯ ꓢꓳ ꓠꓬꓹ ꓕꓯ ꓠꓬ ꓮ-ꓐ-ꓡ-ꓦ ꓗꓳ ꓡꓳ ꓗꓪ ꓠꓬ ꓡ ꓞꓳ ꓢ ꓣꓳ ꓡ ꓥꓳ ꓥ꓿ ꓕꓲ ꓣꓳ ꓟ ꓠꓬ ꓬꓲꓼ ꓧꓳꓽ ꓧꓪꓽ ꓝꓲ ꓓꓴ ꓥꓳ꓿ ꓖꓳ ꓡꓱ ꓥ ꓟ ꓑꓶꓸ ꓓꓴ ꓪꓴ-ꓢ ꓟꓲ ꓐꓯ ꓓꓻ ꓥꓳ ꓖꓳ ꓣꓳ ꓟ ꓔꓯ ꓠꓬ ꓠꓬꓲꓽ ꓣꓳ ꓟ ꓠꓬ ꓢꓳ-ꓓꓳ-ꓟ ꓐꓰ ꓳ-ꓟꓷ-ꓡ ꓡꓳ ꓒꓱ ꓗꓪ ꓟꓴꓽ ꓗꓪ ꓗꓪ ꓚꓪ ꓔꓳꓸ ꓞꓰꓻ ꓠꓽ ꓟ ꓐꓱ ꓡ ꓓꓴ ꓟ ꓥ ꓪ꓿ ꓖꓳ ꓡꓱ ꓡ ꓕꓯ ꓕꓱ ꓡꓱ ꓐꓰ ꓢꓳ-ꓓꓳ-ꓟ ꓡꓳ ꓒꓱ ꓗꓪ ꓡ ꓕꓯ ꓡꓳ-ꓔꓷ ꓠꓬ ꓬꓲ ꓖꓳ ꓡꓱ ꓙ ꓖꓴ ꓗꓪ ꓡꓳꓸ ꓠꓬꓲ ꓔꓬ ꓢꓲ ꓠꓲ ꓟꓳꓻ ꓡꓰ ꓕꓯ ꓟꓽ ꓓ ꓟꓽ ꓢ ꓬꓲ ꓦꓲ ꓗꓪ ꓘꓳ ꓣꓴˍ ꓐꓷ꓿ ꓘꓳ ꓣꓴ ꓢꓲ ꓠꓬꓲ ꓙꓵꓽ ꓧꓶꓽ ꓟꓽ ꓧꓳꓽ ꓔ ꓟ ꓑ ꓑ ꓫꓬꓹ ꓖꓶ ꓤ ꓠꓬꓲ ꓕꓱ ꓡꓱ ꓐꓰ ꓘꓳ ꓣꓴ ꓔꓬ ꓕꓯ ꓡꓳ-ꓔꓷ ꓬꓲ ꓕꓱ ꓡꓱ ꓘꓳ ꓣꓴˍ ꓟ ꓑꓶꓸ ꓓꓴ ꓬꓲ ꓪꓽ ꓕꓲ ꓦꓲ ꓚꓬꓴ ꓟꓶˍ ꓟ ꓟꓲ ꓕꓱ ꓟ ꓗꓪ ꓐꓰ ꓒꓬꓱꓼ ꓡ ꓪꓴ ꓫꓵꓽ ꓥ ꓐꓷ꓿ ꓥꓪ ꓠꓴꓽ ꓕꓱ ꓗꓪ ꓡ ꓟ ꓮꓽ ꓔꓳ ꓡ ꓗ ꓠꓬꓲ ꓫꓵꓽ ꓟꓽ ꓥ꓿ ꓪꓴ-ꓢ ꓡꓰ ꓥꓪ ꓠꓴꓽ ꓔꓯ ꓝꓲꓸ ꓢꓲ ꓠꓲ ꓕꓱ ꓗꓪ ꓠꓲ ꓢꓳ-ꓓꓳ-ꓟ ꓐꓰ ꓳ-ꓟꓷ-ꓡ ꓢꓴ ꓝꓴꓲ ꓠꓬ ꓮꓸ ꓓꓲꓽ ꓪꓴꓽˍ ꓟ ꓑꓶꓸ ꓓꓴ ꓕꓱ ꓗꓪ ꓡ ꓪꓴ ꓫꓵꓽ ꓥ꓿ ꓖꓳ ꓡꓱ ꓠꓬꓲ ꓥꓪ ꓠꓴꓽ ꓠꓬ ꓐꓯ ꓟꓴ ꓘꓶꓽ ꓠꓹ ꓟ ꓮꓸ ꓔꓳꓸ ꓞꓰꓻ ꓠꓹ ꓟ ꓡ ꓥ ꓐꓯ ꓓꓴ ꓟ ꓕꓱ ꓡꓱ ꓟꓸ ꓖꓶˍ ꓐꓷ ꓐꓯ ꓓꓴ ꓟ ꓕꓱ ꓡꓱ ꓬꓲ ꓪꓴꓸ ꓕꓲ ꓘꓶꓽ ꓠꓽ ꓠꓲ ꓓꓳꓽ ꓔꓯꓹ ꓖꓶ ꓡ ꓢꓴ ꓪꓴ-ꓢ ꓗꓪ ꓐꓰ ꓝꓲ ꓩꓴ ꓡ ꓟ ꓝꓲ ꓓꓴ ꓠꓬꓲꓽ ꓣꓳ ꓔꓯ ꓡꓳ-ꓔꓷ ꓕꓱ ꓡꓱ ꓘꓳ ꓣꓴˍ ꓟ ꓑꓶꓸ ꓓꓴ ꓡꓳ-ꓔꓷ ꓦꓲ ꓠꓯꓸꓼ ꓗꓪ ꓚꓬꓴ ꓟꓶˍ ꓟ ꓟꓲ ꓕꓱ ꓟ ꓗꓪ ꓐꓰ ꓒꓬꓱꓼ ꓡ ꓪꓴ ꓫꓵꓽ ꓥ ꓐꓯ ꓓꓴ ꓟ ꓕꓱ ꓡꓱ ꓙ ꓜꓲ ꓠ ꓔ ꓥ꓿ ꓟꓳꓸ ꓖꓶ ꓓꓴ ꓕꓳ ꓶ 3 ꓕꓱ 20 ꓝꓲꓸ ꓗꓪ꓾ ꓟꓳꓸ ꓖꓶ ꓓꓴ 3 ꓕꓱ 20 ꓝꓲꓸ ꓗꓪ ꓥꓪ ꓠꓬ ꓗꓹ ꓘꓶꓽ ꓗꓪ ꓦꓰꓼ ꓢꓲ ꓲꓼ ꓔꓬ ꓡꓳ꓿ ꓮꓽ ꓟ ꓥꓪ ꓢꓯꓼ ꓑ ꓙꓽˍ ꓠꓬ ꓗꓹ ꓘꓶꓽ ꓒꓴ ꓖꓶ ꓡ ꓠꓬ ꓥꓪ ꓬꓲ ꓠꓯꓸꓼ ꓗꓪ ꓓꓵꓽ ꓡꓰ ꓢꓲ ꓠꓬꓲ ꓬꓲˍ ꓐꓰ ꓕꓲ ꓪꓽ ꓜ ꓜꓽ ꓠꓬꓲˍ ꓐꓰ ꓙꓻ ꓡꓯꓽ ꓘꓳ ꓡ ꓥꓳ ꓙꓳ꓿ ꓡꓳ-ꓔꓷ ꓥ ꓟꓲ ꓚꓬꓴˍ ꓟ ꓓꓳꓽ ꓔꓯꓹ ꓖꓶ ꓡ ꓢꓴ ꓔꓯ ꓘꓳ ꓣꓴ ꓢꓲ ꓜ ꓜꓽ ꓠꓬꓲ ꓙꓻ ꓡꓯꓽ ꓘꓳ ꓗꓷˍ ꓥ꓿ ꓠꓬꓲꓸ ꓟꓲ ꓢꓲ ꓒꓽ ꓬꓰ-ꓢꓴ ꓥ ꓟꓲ ꓠꓴˍ ꓐꓰ ꓥꓪ ꓠꓲꓹ ꓟ ꓠꓯꓸꓼ ꓗꓪ ꓲꓼ ꓔꓬ ꓥ ꓙꓳ꓿ ꓗꓹ ꓘꓶꓽ ꓒꓴ ꓖꓶ ꓡꓯ꓾ ꓗꓹ ꓘꓶꓽ ꓒꓴ ꓖꓶ ꓡꓯ ꓐꓰ ꓐꓯ ꓔꓬ ꓡꓳ꓿ ꓕꓱ ꓟ ꓠꓬ ꓶꓼ ꓓꓳ ꓫꓱꓹ ꓓꓳ ꓟꓸ ꓟꓲ ꓔꓯ ꓐꓯ ꓠꓲꓹ ꓫꓵꓸ ꓫꓵ ꓥꓳ꓿ ꓬꓰ-ꓢꓴ ꓠꓬ ꓠꓬꓲꓸ ꓟꓲ ꓣꓳ ꓦꓬꓼ ꓠꓬꓲ ꓗꓪ ꓠꓬ ꓟꓴꓽ ꓗꓪ ꓕꓯꓽ ꓢꓲ ꓗꓪ ꓓꓯ ꓖꓰ ꓢꓲ ꓣꓳ ꓐꓱ ꓶ ꓔꓬ ꓖꓴ ꓙꓽ ꓖꓶ ꓔꓬ ꓡꓳ ꓐꓰ ꓬꓳ-ꓦ ꓕꓳ ꓶ 14 ꓕꓱ 2 ꓝꓲꓸ ꓗꓪ ꓐꓳ ꓔ ꓡꓳ꓿ ꓖꓳ ꓡꓱ ꓥ ꓟꓲ ꓠꓬꓲꓸ ꓟꓲ ꓮ ꓟꓶ ꓬꓰ-ꓢꓴ ꓲꓼ ꓔꓬ ꓟ ꓠꓬ ꓬꓰ-ꓢꓴ ꓬꓲ ꓝꓲ ꓓꓴ ꓬꓲ ꓠꓲ ꓝꓲ ꓦꓲ ꓟ ꓟꓷꓽ ꓠꓷꓹ ꓝꓸ ꓢꓴ ꓬꓲ ꓚꓳ ꓑꓸ ꓚꓳ ꓟ ꓡꓰ ꓙꓳ ꓔꓯ ꓦ ꓡꓱ ꓡꓯ ꓟꓲꓽ ꓙ ꓢꓴ ꓮꓸ ꓫꓵ ꓟ ꓡꓰ ꓥ ꓟꓲ ꓪꓴ-ꓢ ꓤ ꓠꓱ ꓐꓴ ꓠꓲ ꓘꓶꓸ ꓡ ꓟ ꓐꓯ ꓘꓶ ꓕꓱ ꓡꓱ ꓬꓰ ꓠꓬ ꓪꓴ-ꓢ ꓤ ꓠꓱ ꓠꓬ ꓕꓱ ꓡꓱ ꓬꓰ ꓟꓽ ꓒꓲꓸ ꓡꓯ ꓕꓱ ꓟ ꓟꓽ ꓜꓳ ꓐꓯ ꓓꓴ ꓟ ꓣꓳ ꓔꓯ ꓘꓶꓸ ꓖꓶ ꓡ ꓟ ꓐꓯ ꓘꓶ ꓠꓬ ꓠꓲꓹ ꓟ ꓗꓪ ꓗꓹ ꓘꓶꓽ ꓲ ꓟ ꓥ ꓡꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓐꓯ ꓠꓲꓹ ꓫꓵˍ ꓟ ꓠꓬ ꓟꓲ ꓠꓯ ꓕꓱ ꓟ ꓠꓯꓸꓼ ꓗꓪ ꓐꓰ ꓕꓲ ꓞꓲꓼ ꓕꓲ ꓑ ꓪꓴ-ꓢ ꓗꓴꓷꓼ ꓗꓪ ꓓꓵꓽ ꓠꓹ ꓟ ꓐꓱ ꓶ ꓚꓬꓴˍ ꓟ ꓓꓳꓽ ꓔꓯꓹ ꓖꓶ ꓡ ꓢꓴ ꓠꓬꓲꓸ ꓟꓲ ꓪꓴ-ꓢ ꓟꓲꓽ ꓣꓱꓽ ꓢꓴ ꓗꓪ ꓐꓰ ꓪꓴ-ꓢ ꓐꓯ ꓘꓶ ꓟꓸ ꓢꓴ ꓗꓪ ꓐꓰ ꓣꓳ ꓔꓯ ꓕꓱ ꓡꓱ ꓟꓸ ꓖꓶ ꓡ꓿ ꓡꓴꓽ ꓘꓹ 16 ꓕꓱ 31 ꓝꓲꓸ ꓗꓪ ꓡꓳꓸ ꓠꓬ ꓕꓯ꓾ ꓡꓴꓽ ꓘꓹ 16 ꓕꓱ 31 ꓝꓲꓸ ꓗꓪ ꓠꓬ ꓮ-ꓐ-ꓡ-ꓦ ꓡꓰ ꓞꓳ ꓐꓳ ꓒ ꓔꓯ ꓐꓯ ꓖꓶ꓿ ꓟꓲ ꓠꓯ ꓕꓯꓽ ꓢꓲ ꓗꓪ ꓠꓬ ꓟꓳ-ꓫꓲˍ ꓐꓰ ꓟꓷꓽ ꓠꓷꓹ ꓝꓸ ꓢꓴ ꓔꓬ ꓡꓳ꓿ ꓬꓲ ꓪꓽ ꓔꓯ ꓟꓽ ꓠ ꓠꓹ ꓠꓬ ꓕꓱ ꓗꓪ ꓡ ꓪ ꓥꓳ ꓛꓬꓼ ꓟꓵꓽ ꓗꓪ ꓐꓯ ꓓꓴ ꓟ ꓕꓱ ꓡꓱ ꓟꓸ ꓖꓶ ꓥ꓿ ꓞꓳ ꓐꓳˍ ꓐꓰ ꓡ-ꓢ ꓣꓳ ꓟꓸ ꓟꓲ ꓗꓪ ꓖꓳ ꓡꓱ ꓠꓬꓲ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓓꓳꓽ ꓐꓯ ꓖꓶ ꓢꓴ ꓠꓬ ꓪꓴ-ꓢ ꓬꓲ ꓐꓯ ꓘꓶ ꓚ ꓒꓬꓱ ꓔꓬ ꓢꓴ꓾ ꓪꓴ-ꓢ ꓬꓲ ꓚꓱꓹˍ ꓟ ꓓꓳꓽ ꓚ ꓒꓬꓱ ꓔꓬ ꓢꓴ ꓠꓬ ꓕꓱ ꓟ ꓓꓳꓽ ꓐꓯ ꓖꓶ ꓢꓴ ꓥꓳ꓾ ꓚꓱꓹˍ ꓟ ꓓꓳꓽ ꓐꓯ ꓖꓶ ꓢꓴ ꓥꓳ꓿ ꓢꓳ-ꓓꓳ-ꓟ ꓐꓰ ꓳ-ꓟꓷ-ꓡ ꓔꓯ ꓟꓶꓽ ꓬꓲ ꓝꓲ ꓠꓹ ꓟ ꓐꓯ ꓟꓴ ꓘꓶꓽ ꓠꓹ ꓟ ꓡꓻˍ ꓟ ꓔꓯ ꓡꓳ ꓕꓶ ꓗꓳ ꓣꓴ ꓢꓲ ꓚꓱꓹ ꓟꓶˍ ꓟ ꓡꓰ ꓐꓰ ꓣꓳ ꓥ ꓟꓲ ꓚꓱꓹˍ ꓟ ꓓꓳꓽ ꓔꓯ ꓘꓳ ꓣꓴ ꓢꓲ ꓠꓲ ꓒꓵꓽ ꓛꓳ ꓠ ꓔ ꓥ ꓐꓯ ꓓꓴ ꓟ ꓬꓲ ꓪꓴꓸ ꓕꓲ ꓘꓶꓽ ꓕꓲ ꓗꓪ ꓥ꓿ ꓠꓬꓲ ꓘꓶꓽ ꓕꓲ ꓘꓶꓽ ꓠꓬ ꓞꓳ ꓥꓶ ꓜꓴꓻ ꓡꓰ ꓡꓳ ꓔꓶ ꓦꓲ ꓔꓯ ꓐꓬ ꓡꓰ ꓗꓪ ꓛꓲ ꓗꓸ ꓧꓪ ꓡ ꓡꓳ꓿ ꓬꓲ ꓚꓰ ꓬꓲ ꓪꓴꓸ 19 ꓕꓱ 4 ꓝꓲ ꓗꓪ ꓕꓱ ꓡꓱ ꓐꓳ ꓔ ꓡꓳ꓿ ꓬꓲ ꓪꓽ ꓟꓽ ꓬꓲꓼ ꓔ ꓢꓰꓽ ꓕꓯ ꓡꓰ ꓢꓳ-ꓓꓳ-ꓟ ꓡꓳ ꓒꓱ ꓗꓪ ꓔꓬ ꓟ ꓞꓳ ꓑ ꓤ ꓐꓰ ꓟꓳꓽ ꓟꓳꓽ ꓡꓯꓸ ꓡꓯꓸ ꓮꓽ ꓙꓵ ꓦꓲ ꓔꓯ ꓚꓳꓸ ꓡ ꓢꓲ ꓡꓳ ꓔꓶ ꓔꓯ ꓘꓴ ꓢꓲ ꓠꓬꓲ ꓠꓬꓲꓸ ꓟꓶ ꓘꓶꓽ ꓠꓴ ꓦꓲ ꓗꓪ ꓓꓵꓽ ꓡ ꓢꓴ ꓮ ꓡꓲ ꓗꓪ ꓔꓬ ꓡ ꓐꓰ ꓠꓽ ꓠꓬꓲˍ ꓡꓳ꓿ ꓢꓳ-ꓓꓳ-ꓟ ꓡꓳ ꓒꓱ ꓝꓴꓲ ꓬꓰˍ ꓟ ꓠꓬ ꓤ ꓟꓶ ꓤ ꓔꓯ ꓝꓴꓲ ꓬꓰˍ ꓟꓽ ꓥ꓿ ꓞꓳ ꓑ ꓤ ꓛꓳ ꓞꓳ ꓑ ꓤ ꓠꓲꓹ ꓒꓴ ꓠꓲꓹ ꓙꓬ ꓮ ꓪꓴ-ꓢ ꓮꓸ ꓓꓲꓽ ꓠꓲꓹ ꓦꓶꓽˍ ꓕꓲ ꓫꓵꓽ ꓟ ꓮꓽ ꓘꓶꓸ ꓪꓴꓽˍ ꓟ ꓝꓴꓲ ꓓꓽ ꓟ ꓕꓱ ꓡꓱ ꓬꓰˍ ꓟ ꓑꓶꓸ ꓓꓴ ꓟꓴꓽ ꓗꓪ ꓮꓸ ꓔꓳꓸ ꓞꓰꓻ ꓡ ꓟ ꓕꓱ ꓟ ꓪꓴꓸ ꓠꓬꓲ ꓥꓳ꓿ ꓢꓳ-ꓓꓳ-ꓟ ꓐꓰ ꓳ-ꓟꓷ-ꓡ ꓡꓳ ꓒꓱ ꓗꓪ ꓪꓴ-ꓢ ꓝꓲ ꓓꓴ ꓠꓬꓲꓽ ꓣꓳ ꓬꓯꓼ ꓖꓰ ꓕꓯ ꓬꓲ ꓪꓽ ꓔꓯ ꓠꓬ ꓝꓴꓲ ꓬꓰ ꓠꓹ ꓟ ꓐꓱ ꓞꓳ ꓑ ꓤ ꓟꓳꓽ ꓟꓳꓽ ꓡꓯꓸ ꓡꓯꓸ ꓮꓽ ꓙꓵ ꓡꓳ ꓕꓶ ꓦꓲ ꓗꓪ ꓕꓱ ꓡꓱ ꓚꓳꓸ ꓡꓳ꓿ ꓮ ꓡꓲ ꓡꓰ ꓬꓰ ꓟꓽ ꓠ ꓕꓱ ꓡꓱ ꓘꓶꓻ ꓡꓶꓽ ꓓꓴ ꓟ ꓮꓽ ꓟꓬꓹ ꓫꓵ ꓕꓱ ꓡꓱ ꓙꓳ ꓚꓬ ꓐꓷ ꓐꓯ ꓓꓴ ꓟ ꓣꓳ ꓕꓱ ꓡꓱ ꓢꓷꓸ ꓪ ꓓ ꓥ꓿ ꓟ-ꓕꓲ 7 ꓕꓱ 24 25 ꓝꓲ ꓠꓯꓸꓼ ꓗꓪ ꓢꓲ ꓒꓽ ꓬꓰ-ꓢꓴ ꓟꓸ ꓟꓲ ꓟꓸ ꓖꓶˍ ꓕꓯ ꓙꓽ ꓗꓴꓸ ꓠꓲꓹ ꓙꓳˍ ꓟ ꓠꓬ ꓡꓳ ꓓꓰ ꓑꓸ ꓕꓯꓽ ꓢꓲ ꓗꓪ ꓦꓲ ꓫꓬꓹ ꓟ ꓢꓷꓸ ꓠꓲꓹ ꓙꓳ ꓢꓴˍ ꓡꓰ ꓐꓰ ꓗꓹ ꓡꓳ꓿ ꓙꓽ ꓜꓲꓽ ꓠꓲꓹ ꓟꓽ ꓙꓳˍ ꓟ ꓙꓽ ꓗꓴꓸ ꓠꓲꓹ ꓟꓽ ꓙꓳˍ ꓟ ꓞꓳ ꓙꓲꓽ ꓠꓬ ꓘꓶꓽ ꓛꓲ ꓕꓯꓽ ꓢꓲ ꓗꓪ ꓦꓲ ꓫꓬꓹ ꓟ ꓡꓰ ꓐꓰ ꓗꓹ ꓡꓳ ꓐꓯˍ ꓥ꓿ ꓖꓳ ꓗꓪ ꓟꓲꓽ ꓦꓲ ꓙꓱꓼ ꓡ ꓟꓶꓽ ꓦ ꓦ ꓡ ꓬꓲꓻ ꓙꓬ ꓙꓵꓽ ꓡ ꓕꓱ ꓡꓱ ꓐꓰ ꓢꓴ ꓓꓳꓻˍ ꓓꓰꓽ ꓖꓼ ꓓꓶꓽ ꓡ ꓕꓯ ꓟꓽ ꓕꓶˍ ꓟ ꓦꓲ ꓠꓬ ꓐꓬꓱꓽ ꓬꓰˍ ꓥꓳ ꓐꓯˍ꓿ ꓠꓬꓲꓸ ꓟꓲ ꓣꓳꓽ ꓥ ꓟꓲ ꓢꓳ-ꓓꓳ-ꓟ ꓐꓰ ꓳ-ꓟꓷ-ꓡ ꓡꓳ ꓒꓱ ꓠꓯꓸꓼ ꓗꓪ ꓡꓳ ꓔꓶ ꓔꓯ ꓚꓬꓴ ꓙ ꓢꓴ ꓓꓵꓽ ꓡ ꓕꓯ ꓘꓳ ꓣꓴ ꓟꓶ ꓡꓰˍ ꓕꓯ ꓬꓲ ꓔꓯ ꓜꓻ ꓠꓬꓲ ꓫꓵꓽ ꓠꓬꓲ ꓢꓴ ꓞꓳ ꓥꓶꓸ ꓕꓲ ꓜꓴꓻ ꓟ ꓠꓬ ꓪꓴꓽ ꓪꓴꓽ ꓣꓳ ꓣꓳ ꓐꓯ ꓡꓰ ꓐꓯ ꓖꓴ ꓟꓽ ꓓ ꓡꓳ ꓔꓶ ꓔꓯ ꓕꓱ ꓡꓱ ꓗꓷ ꓠꓬꓲꓸ ꓜꓲ ꓡ ꓪ ꓗꓸ ꓧꓪ ꓡ ꓪ ꓓꓶꓽ ꓡ ꓪ ꓬꓲ ꓦꓲ ꓗꓪ ꓗꓹ ꓘꓶꓽ ꓲꓼ ꓐꓬ ꓗꓪ ꓛꓲ ꓗꓷ ꓡꓰꓳ ꓙꓳ꓿ ꓖꓳ ꓡꓱ ꓗꓹ ꓐꓷ꓿ ꓠꓬꓲꓸ ꓟꓲ ꓣꓳ ꓔꓯ ꓥ ꓟꓲ ꓪꓴ-ꓢ ꓡ ꓞꓳ ꓬꓰˍ ꓟ ꓗꓪ ꓪꓴ-ꓢ ꓦ ꓡꓱ ꓢꓴ ꓬꓰˍ ꓟ ꓗꓪ ꓐꓯ ꓒꓬꓹ ꓢꓴ ꓟꓸ ꓒꓬꓹ ꓢꓴ ꓪꓴ-ꓢ ꓦꓲ ꓗꓪ ꓟꓽ ꓙꓰ ꓠꓹ ꓟ ꓛꓲ ꓜꓱ ꓖꓳ ꓢꓴ ꓣꓳ ꓔꓯ ꓗꓶꓸ ꓫꓵꓽ ꓠꓬꓲ ꓢꓴ ꓥ ꓠꓬ ꓣꓳ ꓝꓴꓲ ꓕꓲ ꓫꓵꓽ ꓫꓵꓽ ꓙꓳ ꓕꓯ ꓕꓲ ꓧꓪ ꓟ ꓕꓽ ꓬꓰ ꓕꓽ ꓬꓹ ꓫꓵꓽ ꓟꓽ ꓬꓲ ꓚꓬꓴ ꓕꓽ ꓬꓲ ꓕꓽ ꓬꓲ ꓐꓯ ꓢꓴ ꓟ ꓮ ꓟꓶ ꓕꓲ ꓧꓪ ꓮ ꓟꓶ ꓦ ꓐ ꓠꓬꓲꓽ ꓟ ꓕꓽ ꓢꓲ ꓙꓲꓻ ꓙꓲ ꓦ ꓡꓱ ꓗꓹ ꓮ ꓟꓶ ꓠꓬ ꓙꓲꓻ ꓙꓲ ꓤ ꓠꓬꓲ ꓓꓳ ꓠꓬꓲ ꓬꓰ ꓢꓲ ꓡꓯ ꓐꓯˍ ꓟ ꓣꓳ ꓔꓯ ꓝꓴꓲ ꓙ ꓖꓴ ꓗꓪ ꓢꓯꓼ ꓖꓶ ꓢꓴ ꓖꓳ ꓟ ꓠꓬ ꓪꓴ-ꓢ ꓐꓰ ꓛꓴꓽ ꓙꓳ ꓢꓴ ꓥ ꓡꓯ ꓥ꓿ ꓕꓲ ꓫꓵꓽ ꓫꓵꓽ ꓗꓪ ꓪꓴ-ꓢ ꓟꓽ ꓠꓲꓹ ꓒꓴˍ ꓟ ꓝꓴꓲ ꓬꓰˍ ꓕꓯ ꓟꓽ ꓛꓲ ꓟꓽ ꓛꓲ ꓟꓽ ꓛꓲ ꓐꓯ ꓠꓴ ꓟ ꓝꓴꓲ ꓬꓰˍ ꓟ ꓗꓪ ꓠꓲꓹ ꓪꓴꓽ ꓡ ꓠꓹ ꓟ ꓢꓯꓼ ꓖꓶ ꓢꓴ ꓪꓴ-ꓢ ꓚꓱꓹ ꓗꓪ ꓞꓰꓻ ꓡꓰ ꓠꓹ ꓟ ꓐꓱ ꓕꓱ ꓡꓱ ꓡꓴꓽ ꓔꓶ ꓔꓯ ꓥ ꓟꓲ ꓦꓲ ꓐꓬ ꓡꓰ ꓗꓪ ꓛꓲ ꓗꓸ ꓧꓪ ꓟ ꓡꓰ ꓐꓰ ꓠꓬꓲꓸ ꓟꓲ ꓣꓳ ꓔꓯ ꓥ ꓟꓲ ꓦ ꓡꓱˍ ꓟ ꓚꓱꓹ ꓗꓪ ꓬꓲ ꓫꓵꓽ ꓬꓲ ꓙꓲꓽ ꓗꓪ ꓐꓰ ꓤ ꓠꓱ ꓗꓪ ꓐꓰ ꓙꓱꓽ ꓤ ꓗꓪ ꓐꓰ ꓛꓳꓽ ꓒꓯꓹ ꓛꓳꓽ ꓤ ꓗꓪ ꓐꓰ ꓔꓳꓹ ꓜꓳꓽˍ ꓟ ꓫꓵꓽ ꓪꓴꓻ ꓗꓪ ꓐꓰ ꓠꓲꓹ ꓟ ꓙꓬ ꓡꓰ ꓓꓴ ꓮꓽ ꓟꓬꓹ ꓫꓵꓽ ꓙꓳ ꓗꓴ ꓥ꓿ ꓖꓳ ꓡꓱ ꓥ ꓟꓲ ꓣꓳ ꓠꓬ ꓕꓱ ꓡꓱ ꓫꓵꓽ ꓔꓯ ꓜꓲꓽ ꓧꓪꓸ ꓡꓰ ꓠꓹ ꓟ ꓪꓴ-ꓢ ꓔꓯ ꓡꓯꓼ ꓙꓱ ꓠ ꓔ ꓥ ꓐꓯ ꓠꓴ ꓟ ꓠꓬꓲ ꓘꓶꓽ꓿ ꓢ ꓘꓶꓽ ꓕꓲ ꓘꓶꓽ ꓗꓪ꓾ ꓢ ꓘꓶꓽ ꓕꓲ ꓘꓶꓽ ꓗꓪ ꓠꓬ ꓟꓴꓽ ꓗꓪ ꓝꓲ ꓓꓴ ꓡꓰ ꓞꓳ ꓥꓶꓸ ꓔꓯ ꓗꓽ ꓙ ꓡꓳ꓿ ꓬꓲ ꓚꓰ ꓬꓲ ꓪꓴꓸ ꓕꓳ ꓶ 19 ꓕꓱ 11 ꓝꓲꓸ ꓗꓪ ꓕꓱ ꓡꓱ ꓐꓳ ꓔ ꓡꓳ꓿ 19 ꓕꓱ 11 ꓝꓲꓸ ꓗꓪ ꓗꓹ ꓘꓶꓽ ꓗꓪ ꓜꓲꓼ ꓞꓹ ꓢꓴ ꓪꓴꓽ ꓪꓴꓽ ꓣꓳ ꓣꓳ ꓮꓽ ꓙꓵ ꓢꓴ ꓔꓯ ꓠꓬꓲ ꓟꓽ ꓟꓳꓻ ꓗꓷ ꓡꓰ ꓝꓲˍ ꓠꓬꓲ ꓬꓲ ꓪꓽ ꓠꓬ ꓗꓹ ꓘꓶꓽ ꓧꓪ ꓟꓽ ꓟꓳꓻ ꓗꓷ ꓡꓰꓳ꓿ ꓡꓳꓽ ꓔꓶ ꓦꓲ ꓗꓹ ꓘꓶꓽ ꓟ ꓗꓪ ꓫꓱꓽ ꓡꓰ ꓫꓱꓹ ꓟꓽ ꓟꓳꓻ꓾ ꓮꓽ ꓙꓵ ꓠꓬꓲ ꓟꓽ ꓟꓳꓻ ꓡꓰꓳ꓿ ꓖꓳ ꓡꓱ ꓠꓬꓲ ꓕꓲ ꓦꓬꓼ ꓡꓱꓸꓼ ꓮꓽ ꓘꓶꓸ ꓫꓱꓹ ꓧꓶꓽ ꓡꓰꓳ꓿ ꓖꓳ ꓡꓱ ꓠꓬꓲ ꓦꓲ ꓘꓴꓽ ꓓꓵꓽ ꓡ ꓟꓽ ꓠ ꓣꓳ ꓫꓬꓹ ꓠꓯ ꓟꓽ ꓥ ꓐꓯ ꓓꓵꓽ ꓡ ꓥꓳ ꓡꓯ꓿ ꓗꓹ ꓘꓶꓽ ꓧꓪ ꓟꓽ ꓟꓳꓻ ꓔꓯ ꓓꓵꓽ ꓡ ꓟꓽ ꓠ ꓡꓰ ꓪ꓿ ꓖꓳ ꓡꓱ ꓗꓹ ꓟ ꓑꓶꓸ ꓓꓴ ꓟꓴꓽ ꓗꓪ ꓝꓲ ꓓꓴ ꓡꓰ ꓬꓲ ꓪꓽ ꓟꓬ ꓢꓶꓽ ꓔꓯ ꓔꓶ ꓡꓰ ꓝꓲˍ ꓥ ꓙꓳ꓿ ꓖꓳ ꓟ ꓡꓰ ꓐꓰ ꓕꓲ ꓘꓳꓹ ꓡꓱ ꓕꓳ ꓕꓳ ꓶ 10 ꓕꓱ 13 ꓝꓲꓸ ꓗꓪ ꓡꓳꓸ ꓠꓬ ꓕꓯ ꓟꓲ ꓠꓯ ꓗꓪ ꓠꓬ ꓜꓻ ꓠꓬꓲ ꓫꓵꓽ ꓠꓬꓲ ꓟ ꓮꓽ ꓟꓬꓹ ꓔꓳꓹ ꓜꓳꓽˍ ꓥꓳ꓿ ꓔꓳꓹ ꓜꓳꓽˍ ꓥ ꓟꓲ ꓬꓲ ꓔꓯ ꓦ ꓡꓱ ꓬꓲ ꓤ ꓬꓲ ꓠꓱ ꓔꓯ ꓠꓬ ꓜꓲꓽ ꓧꓪꓸ ꓟꓽ ꓘꓴ ꓠ ꓛꓲ ꓟꓽ ꓗꓷ ꓡꓰ ꓝꓲ꓿ ꓬꓲ ꓡꓰ ꓛꓰꓹ ꓡꓰ ꓙꓰ ꓓꓴ ꓬꓲ ꓙ ꓖꓴ ꓫꓬꓹ ꓖꓶ ꓡ ꓥꓳ ꓙꓳ꓿ ꓔꓷꓹ ꓒꓲꓼ ꓟ ꓬꓲ ꓚꓱꓹ ꓟ ꓜꓻ ꓠꓬꓲ ꓢꓴ ꓔꓯ ꓧꓪꓸ ꓡꓰ ꓠꓹ ꓟ ꓧꓪꓸ ꓡꓰ ꓒꓲꓼ ꓟ ꓫꓬꓹ ꓖꓶ ꓡ ꓥ ꓐꓰ ꓕꓲ ꓘꓳꓹ ꓡꓱ ꓕꓳ ꓕꓳ ꓶ 10 ꓕꓱ 13 ꓝꓲꓸ ꓗꓪ ꓐꓳ ꓔ꓿ ꓟꓴꓽ ꓗꓪ ꓝꓲ ꓓꓴ ꓥ ꓟꓲ ꓡꓳꓽ ꓔꓶ ꓦꓲ ꓐꓬ ꓡꓰ ꓗꓪ ꓛꓲ ꓑꓵꓺ ꓩꓴ ꓡ ꓟ ꓤ ꓟꓶ ꓠꓬꓲ ꓠꓯꓸꓼ ꓗꓪ ꓟꓬ ꓢꓶꓽ ꓔꓶ ꓡꓰ ꓗꓪ ꓛꓲ ꓒꓬꓱꓼ ꓡ ꓢꓲ ꓠꓲ ꓡꓳꓽ ꓔꓶ ꓕꓲ ꓦꓲ ꓔꓯ ꓟꓽ ꓠ ꓡꓰ ꓝꓲ꓿ ꓠꓬꓲꓸ ꓟꓲ ꓪꓴ-ꓢ ꓬꓲ ꓤ ꓬꓲ ꓠꓱ ꓔꓯ ꓥ ꓟꓲ ꓬꓲ ꓔꓯ ꓙꓳ ꓒꓵꓽ ꓢꓴ ꓔꓯ ꓥ ꓟꓲ ꓫꓵꓽ ꓠꓬꓲ ꓢꓴ ꓮ ꓟꓬ ꓙꓳˍ ꓥ ꓟꓲ ꓪꓴ-ꓢ ꓡꓰ ꓕꓲ ꓘꓳꓹ ꓡꓱ ꓕꓳ ꓕꓳ ꓶ 10 ꓕꓱ 13 ꓝꓲꓸ ꓗꓪ ꓐꓯ ꓠꓬ ꓟꓽ ꓧꓪꓸ ꓘꓴꓽ ꓗꓪ ꓙꓰ ꓟꓽ ꓗꓷ ꓡꓰ ꓝꓲ꓿ ꓬꓲ ꓒꓲꓼ ꓬꓲ ꓚꓱꓹ ꓫꓬꓹ ꓖꓶ ꓡ ꓥ꓾ ꓜꓻ ꓠꓬꓲ ꓟ ꓔꓯ ꓧꓪꓸ ꓡꓰ ꓚꓱꓹ ꓫꓬꓹ ꓖꓶ ꓡ ꓥ ꓙꓳ꓿ ꓖꓳ ꓡꓱ ꓥ ꓟ ꓑꓶꓸ ꓓꓴ ꓣꓳ ꓠꓲꓹ ꓪꓴꓽ ꓓꓴ ꓙꓳˍ ꓥ ꓐꓯ ꓓꓴ ꓟ ꓢ ꓘꓶꓽ ꓕꓲ ꓗꓪ ꓥ꓿ ꓡꓲ ꓘꓶꓽ ꓕꓲ ꓘꓶꓽ ꓗꓪ ꓡꓳ ꓔꓶ ꓚꓱꓹ ꓟꓶˍ ꓟ ꓔꓯ ꓟꓳꓸ ꓡꓲ ꓘꓶꓽ ꓕꓲ ꓘꓶꓽ ꓗꓪ ꓡꓳꓸ ꓠꓬ ꓕꓯ ꓟꓴꓽ ꓗꓪ ꓝꓲ ꓓꓴ ꓡꓰ ꓚꓱꓹˍ ꓟ ꓓꓳꓽ ꓚ ꓬꓲ ꓝꓲˍ ꓥ꓿ ꓬꓲ ꓚꓰ ꓬꓲ ꓪꓴꓸ 19 ꓕꓱ 12 ꓝꓲꓸ 15 ꓝꓲꓸ ꓗꓪ 19 ꓕꓱ 12 ꓝꓲꓸ ꓡ ꓞꓳ ꓖꓳ ꓠꓬꓲꓽ ꓣꓳ ꓡꓰ ꓡꓳ ꓔꓶ ꓔꓯ ꓕꓱ ꓗꓪ ꓠꓴ ꓡ ꓞꓳ ꓠꓴ ꓟꓯꓸ ꓪꓵ ꓐꓴ ꓠꓴ ꓤ ꓠꓴ ꓠꓱ ꓐꓴˍ ꓐꓰ ꓫꓵꓽ ꓤ ꓧꓪ ꓤ ꓙꓳˍ ꓢꓰꓽ ꓡ ꓙꓳˍ ꓠꓬ ꓡꓳ ꓒꓱ ꓗꓪ ꓐꓰ ꓧꓳꓽ ꓓꓴ ꓙꓰ꓿ ꓖꓳ ꓗꓪ ꓔꓬ ꓢꓴ ꓔꓯ ꓗꓳꓹˍ ꓟ ꓗꓳꓹ ꓘꓶꓽ ꓓꓽ ꓟ ꓔꓯ ꓬꓲꓼ ꓧꓪꓽ ꓧꓪꓽ ꓑ ꓙꓽ ꓢꓲ ꓡꓳ ꓒꓱ ꓕꓱ ꓟ ꓔꓯ ꓛꓴ ꓖꓴ ꓡꓰ ꓝꓲ ꓠꓹ ꓟ ꓥꓪ ꓠꓴꓽ ꓔꓯ ꓝꓲ ꓩꓴ ꓡ ꓟ ꓥ ꓪ ꓐꓯ꓿ ꓖꓳ ꓡꓱ ꓚꓱꓹˍ ꓟ ꓓꓳꓽ ꓐꓯ ꓖꓶ ꓬꓲ ꓠꓲꓹ ꓠꓴˍ ꓟ ꓛꓳꓽ ꓒꓯꓹ ꓛꓳꓽ ꓤ ꓐꓴ ꓚꓱꓹˍ ꓟ ꓓꓳꓽ ꓣꓳ ꓡꓳ ꓒꓱ ꓟ ꓟꓶꓽ ꓡ ꓓꓴ ꓬꓰ ꓪ꓾ ꓮꓸ ꓔꓳꓸ ꓞꓰꓻ ꓡ ꓓꓴ ꓬꓰ ꓪ꓾ ꓙꓰ ꓡꓯ ꓦ ꓙꓰ ꓡꓯ ꓦ꓾ ꓥ ꓟꓯꓸ ꓪꓵ ꓐꓴ ꓥꓪ ꓢ ꓤ ꓐꓴ ꓥꓪ ꓡꓲ ꓑꓸ ꓡꓲ ꓤ ꓐꓴ ꓓꓳ ꓙꓰ ꓡꓯ ꓦ ꓐꓰ ꓕꓱ ꓡꓱ ꓐꓯ ꓖꓶˍ ꓟ ꓡꓳ ꓔꓶ ꓔꓯ ꓚꓱꓹˍ ꓟ ꓓꓳꓽ ꓐꓯ ꓒꓬꓱ ꓢꓴ ꓬꓲꓼ ꓢ ꓥ ꓙꓳ꓿ ꓖꓳ ꓡꓱ ꓥ ꓟꓲ 14 ꓝꓲꓸ ꓗꓪ ꓐꓯ ꓕꓯ ꓥ ꓬꓲ ꓪꓽ ꓠꓽ ꓟꓽ ꓠ ꓠꓹ ꓥ꓿ ꓖꓳ ꓡꓱ ꓠꓬꓲ ꓡꓳ ꓔꓶ ꓓꓳ ꓙꓰ ꓢꓲ ꓬꓲ ꓮꓸ ꓟꓲꓽ ꓠꓲꓹ ꓒꓴ ꓔ ꓢꓴ ꓐꓴ ꓔꓯ ꓬꓲꓼ ꓧꓪꓽ ꓧꓪꓽ ꓡꓰ ꓡꓳ ꓒꓱ ꓕꓱ ꓟ ꓔꓯ ꓟꓶꓽ ꓬꓰ ꓝꓲ ꓓꓴ ꓬꓳ ꓮꓸ ꓟꓲꓸ ꓛꓰꓹ ꓓꓳ ꓙꓰ ꓡꓯ ꓐꓯ ꓖꓶˍ ꓡꓳ꓿ ꓖꓳ ꓡꓱ ꓥ ꓟꓲ ꓬꓲ ꓟꓯꓸ ꓪꓵ ꓐꓴ ꓠꓽ ꓬꓲ ꓐꓯˍ ꓟ ꓔꓯ ꓪꓽ ꓫꓱ ꓥꓳꓽ ꓚꓬꓹ ꓡꓳ꓿ ꓪꓽ ꓫꓱ ꓡꓲ ꓥꓳꓽ ꓧꓶꓽ ꓡꓲ ꓥꓳꓽ ꓡꓳ ꓖꓪ ꓡꓳ ꓫꓵ ꓥꓳꓽ ꓮꓸ ꓫꓵ ꓒꓵꓽˍ ꓟ ꓟꓽ ꓢ ꓟꓽ ꓢꓪꓸ ꓙꓳ꓿ ꓖꓳ ꓡꓱ ꓠꓬꓲ ꓡꓳ ꓔꓶ ꓔꓯ ꓠꓬ ꓝꓲ ꓓꓴ ꓖꓳ ꓠꓬꓲꓽ ꓣꓳ ꓡꓰ ꓝꓲ ꓩꓴ ꓢꓲ ꓠꓲ ꓥꓪ ꓬꓲ ꓪꓽ ꓠꓽ ꓠꓲꓹ ꓗꓪ ꓦꓲ ꓗꓪ ꓔꓬ ꓖꓳ ꓤ ꓡꓳ ꓔꓶ ꓔꓯ ꓠꓬ ꓓꓳ ꓬꓲ ꓝꓲ ꓢꓲ ꓠꓲ ꓠꓴ ꓡꓲ ꓑꓸ ꓡꓴ ꓠꓲꓹ ꓤ ꓐꓴ ꓠꓴ ꓤ ꓟꓶ ꓮꓸ ꓟꓲꓽ ꓐꓴ ꓠꓴ ꓟꓯꓸ ꓪꓵ ꓐꓴ ꓮꓽ ꓙꓵ ꓔꓯ ꓓꓳ ꓕꓱ ꓟ ꓐꓯ ꓖꓶ ꓙꓰ ꓠꓲꓹ ꓞ ꓛꓲ ꓡꓯ ꓐꓯ ꓖꓶ ꓙꓰ ꓐꓯꓳ꓿ ꓖꓳ ꓡꓱ ꓥ ꓟꓲ ꓬꓲ ꓫꓵꓽ ꓤ ꓧꓪ ꓤ ꓐꓴ ꓠꓬ ꓟꓽ ꓠ ꓠꓹ ꓐꓷ ꓐꓰ ꓢꓷ ꓪ ꓓꓻ ꓡꓳ꓿ ꓖꓳ ꓟ ꓡꓰ ꓐꓰ ꓠꓲꓹ ꓠꓴ ꓟ ꓪꓴ-ꓢ ꓤ ꓠꓱ ꓐꓴ ꓣꓳ ꓔꓯ ꓥ ꓟꓲ ꓕꓱ ꓡꓱ ꓥꓳ꓿ ꓝꓲ ꓓꓴ ꓕꓳ ꓶ 1 ꓕꓱ 8 ꓝꓲꓸ ꓗꓪ ꓢꓲꓽ ꓫꓬ ꓟ ꓦ ꓠꓴ ꓪꓽ ꓔꓯ ꓬꓯꓼ ꓡ ꓕꓯ ꓠꓽ ꓠꓴ ꓪꓽ ꓠꓽ ꓪꓽ ꓠꓬꓲˍ ꓟ ꓟꓶ ꓢꓲ ꓙꓱ-ꓣꓴ-ꓢ-ꓡꓱ ꓗꓪ ꓐꓰ ꓪꓴꓸ ꓔꓴ ꓢꓲ ꓬꓴ-ꓓ ꓟꓵꓽ ꓮꓽ ꓙꓵ ꓗꓪ ꓥ ꓟꓲ ꓢ-ꓟ-ꓡꓲ ꓟꓵꓽ ꓗꓪ ꓥ ꓟꓲ ꓟꓲ ꓠꓯ ꓑꓶꓸ ꓗꓪ ꓛꓲ ꓥ ꓟꓲ ꓥꓪ ꓐꓱ ꓶ ꓢꓷꓸ ꓙ ꓟꓳ ꓙ ꓢꓴ ꓬꓰˍ ꓥꓳ꓿ ꓟ-ꓕꓲ 28 ꓕꓱ 19 ꓝꓲꓸ 20 ꓝꓲꓸ ꓗꓪ ꓡꓳꓸ ꓠꓬ ꓕꓯ ꓙꓲ ꓞꓳ ꓫꓵꓽ ꓥ ꓔ ꓑꓳꓸ ꓔꓯ ꓶꓼ ꓓꓳ ꓫꓱꓹ ꓓꓳ ꓚ ꓟꓸ ꓖꓶ ꓙꓵꓻ ꓢꓲ ꓘꓳ ꓣꓴ ꓡ ꓢꓴ ꓔꓯ ꓐꓹ ꓐ ꓐꓰ ꓢꓲꓽ ꓫꓬ ꓟ ꓟꓲ ꓗꓪ ꓐꓰ ꓗꓳ ꓓꓱ ꓔꓲꓹ ꓖꓶ꓿ ꓖꓳ ꓡꓱ ꓢꓲ ꓥꓪ ꓡꓰ ꓠꓴ ꓪꓽ ꓔꓯ ꓕꓴ ꓪꓽ ꓖꓶˍ ꓟ ꓬꓲ ꓪꓽ ꓟꓲ ꓛꓳ ꓠꓹ ꓟ ꓕꓴ ꓪꓽ ꓕꓱ ꓟ ꓬꓲ ꓪꓽ ꓔꓯ ꓟꓸ ꓖꓶ ꓓꓰ꓿ ꓠꓬꓲꓸ ꓟꓲ ꓬꓰ-ꓢꓴ ꓛꓳꓽ ꓒꓯꓹ ꓔꓯ ꓝꓲ ꓔꓺꓳ꓾ ꓬꓰ-ꓢꓴ ꓛꓳꓽ ꓒꓯꓹ ꓐꓴ ꓗꓪ ꓐꓰ ꓝꓲ ꓩꓴ ꓡ ꓟ ꓠꓬꓲꓸ ꓟꓲ ꓠꓴˍ ꓐꓰ ꓥꓪ ꓔꓯˍ ꓟꓲ ꓶꓼ ꓓꓳ ꓚ ꓠꓹ ꓟ ꓶꓼ ꓓꓳ ꓟꓸ ꓠꓹ ꓟ ꓡꓯꓼ ꓟꓲꓽ ꓕꓱ ꓟ ꓠꓬ ꓣꓳ ꓔꓯˍ ꓟꓲ ꓐꓱ ꓟꓶˍ ꓟ ꓕꓲ ꓫꓵꓽ ꓥ ꓪ꓿ ꓖꓳ ꓡꓱ ꓥ ꓟ ꓑꓶꓸ ꓓꓴ ꓝꓲ ꓓꓴ ꓡꓳꓽ ꓔꓶ ꓦꓲ ꓗꓪ ꓠꓬ ꓝꓲ ꓓꓴ ꓡ꓾ ꓪꓴ-ꓢ ꓗꓪ ꓐꓰ ꓝꓲ ꓩꓴ ꓡ ꓟ ꓡ꓾ ꓝꓲ ꓓꓴ ꓗꓪ ꓐꓰ ꓕꓲ ꓚ ꓠꓬ ꓡꓳꓽ ꓔꓶ ꓔꓯ ꓝꓲ꓿ ꓠꓬꓲꓸ ꓟꓲ ꓣꓳ ꓥ ꓟꓲ ꓢꓲ ꓒꓽ ꓬꓰ-ꓢꓴ ꓗꓪ ꓐꓰ ꓕꓲ ꓧꓪꓹ ꓬꓲ ꓝꓲ ꓓꓴ 12 ꓣꓳ ꓗꓷ ꓔꓲ꓾ ꓬꓲ ꓝꓲ ꓓꓴ 12 ꓣꓳ ꓠꓲ ꓟꓸ ꓩꓴ ꓡ꓿ ꓕꓲ ꓚ ꓗꓸ ꓠꓯꓸ ꓕꓲ ꓚ ꓕꓱ ꓡꓱ ꓐꓰ ꓟꓲꓽ ꓐꓬꓱꓽ ꓘꓶꓽ ꓟ ꓡꓯꓼ ꓙꓱ ꓡꓯꓽ ꓘꓳ ꓢꓲ ꓠꓲ ꓣꓳ ꓥ ꓟꓲ ꓶꓼ ꓓꓳ ꓫꓱꓹ ꓓꓳ ꓟꓲꓽ ꓗꓪ ꓢꓯꓼ ꓕꓵꓼ ꓦꓰꓼ ꓔꓬ ꓟ ꓥ ꓪ꓿ ꓶꓼ ꓓꓳ ꓫꓱꓹ ꓓꓳ ꓚ ꓐꓯˍ ꓟ ꓕꓱ ꓗꓪ ꓚꓬꓴ ꓪꓴꓸ ꓪꓴꓸ ꓚ ꓠꓬꓹ ꓕꓲ ꓛꓲ ꓟ ꓪꓴꓸ ꓟ ꓔꓯ ꓐꓱ ꓪꓴꓸ ꓟ ꓔꓯ ꓐꓱ ꓫꓵꓽ ꓟ ꓥ꓿ ꓕꓲ ꓗꓪ ꓚ ꓐ ꓡ ꓠꓹ ꓟ ꓬꓲ ꓫꓵꓹ ꓙꓰ ꓗꓪ ꓡꓯꓼ ꓟꓲꓽ ꓛꓲ ꓟꓲꓽ ꓗꓪ ꓮꓽ ꓚꓵ ꓟ ꓶꓼ ꓓꓳ ꓟꓲꓽ ꓗꓪ ꓔ ꓬꓰˍ ꓟ ꓮꓽ ꓟꓬꓹ ꓫꓵꓽ ꓡꓯꓼ ꓕꓲ ꓟꓲꓽ ꓬꓲ ꓫꓵꓽ ꓬꓲ ꓙꓲꓽ ꓐꓯ ꓖꓴ ꓟꓽ ꓓ ꓟ ꓣꓳ ꓢꓷꓸ ꓓꓴ ꓟ ꓥ ꓪ꓿ ꓖꓳ ꓠꓬꓲ ꓠꓬꓲꓸ ꓟꓲ ꓠꓴˍ ꓐꓰ ꓥꓪ ꓥ ꓟꓲ ꓕꓱ ꓡꓱ ꓝꓲ ꓘꓶꓽ ꓟꓶ ꓢꓴ ꓥ ꓢꓲ ꓕꓽ ꓡꓰ ꓔꓷꓹ ꓟꓸ ꓟꓲꓽ ꓗꓪ ꓐꓯ ꓕꓯ ꓟ-ꓕꓲ-ꓕꓳ 25 ꓕꓱ 15 ꓝꓲꓸ ꓗꓪ ꓬꓲ ꓪꓽ ꓕꓲ ꓣꓳ ꓡꓰ ꓕꓲ ꓣꓳ ꓬꓰ ꓐ ꓡ ꓟ ꓔꓯ ꓛꓳ ꓢꓲ ꓠꓲ ꓕꓽ ꓡꓰ ꓔꓷꓹ ꓐꓱ ꓖꓶˍ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓔꓯˍ ꓟꓲ ꓟꓲꓽ ꓐꓬꓱꓽ ꓘꓶꓽ ꓠꓬ ꓚꓱꓹˍ ꓟ ꓓꓳꓽ ꓚ ꓠꓹ ꓟ ꓠꓬ ꓣꓳ ꓔꓯˍ ꓟꓲ ꓑꓵꓸ ꓞꓹ ꓟ ꓶꓻ ꓕꓲ ꓟ ꓥ ꓪ ꓐꓯ ꓓꓴ ꓟ ꓡꓲ ꓘꓶꓽ ꓕꓲ ꓗꓪ ꓥ꓿ ꓥꓪ ꓘꓶꓻ ꓕꓲ ꓘꓶ ꓟꓴꓽ ꓗꓪ ꓝꓲ ꓓꓴ ꓡꓰ ꓢꓳ-ꓓꓳ-ꓟ ꓗꓪ ꓐꓰ ꓖꓳ ꓓꓳ ꓙꓰꓳ ꓐꓯˍ ꓥ꓿ ꓬꓲ ꓚꓰꓹ ꓪꓴꓸ ꓕꓳ ꓶ 19 ꓕꓱ 16 ꓝꓲꓸ ꓗꓪ꓾ 19 ꓕꓱ 16 ꓝꓲꓸ ꓗꓪ ꓡꓳ-ꓔꓷ ꓠꓬ ꓮꓸ ꓟꓲ ꓙꓰ ꓠꓲꓹ ꓟꓽ ꓫꓵˍ ꓟꓲ ꓬꓲ ꓧꓳꓽ ꓧꓪꓽ ꓠꓬ ꓬꓲ ꓔꓯ ꓫꓱꓸ ꓤ ꓠꓬꓲ ꓬꓲˍ ꓐꓰ ꓬꓲ ꓤ ꓟꓶ ꓬꓲˍ ꓟꓲ ꓠꓬꓲꓽ ꓫꓵꓸ ꓔꓯˍ ꓟꓲ ꓖꓳ ꓠꓬꓲꓽ ꓣꓳ ꓡꓰ ꓡꓳ ꓒꓱ ꓗꓪ ꓐꓰ ꓖꓳ ꓓꓳ ꓙꓳ꓿ ꓮꓽ ꓠꓯ ꓡꓳ-ꓔꓷ ꓕꓱ ꓕꓲ ꓦꓲ ꓥ ꓟꓲ ꓮꓽ ꓘꓶꓸ ꓓꓳ ꓡꓲꓽ ꓣꓳ ꓫꓵꓽ ꓕꓲ ꓫꓵꓽ ꓥ ꓐꓷ ꓥ꓿ ꓙꓰ ꓠꓲꓹ ꓟꓽ ꓫꓵ꓾ ꓔꓴ ꓠꓲꓹ ꓟꓽ ꓫꓵ꓾ ꓟꓽ ꓓ ꓟꓽ ꓢ ꓥ ꓔꓴ ꓠ ꓡꓳ꓾ ꓖꓴ ꓔꓴ ꓠ ꓡꓳ ꓔꓳ ꓫꓵꓽ ꓬꓲ ꓪꓽ ꓡꓲ ꓟꓸ ꓡ ꓥ ꓟꓲ ꓕꓱ ꓡꓱ ꓗꓷ ꓡꓰ ꓐꓷ꓿ ꓖꓳ ꓠꓬꓲ ꓪꓴ-ꓢ ꓠꓬ ꓬꓲ ꓔꓯ ꓫꓱꓸ ꓤ ꓢꓲ ꓠꓲ ꓟꓽ ꓓ ꓟꓽ ꓢ ꓖꓳ ꓓꓳ ꓙꓰ ꓟ ꓕꓱ ꓟ ꓣꓳ ꓢꓷꓸ ꓓꓴ ꓟ ꓥ ꓪ꓿ ꓖꓳ ꓟ ꓡꓰ ꓟꓲ ꓠꓬꓲꓸ ꓟꓲ ꓣꓳ ꓘꓴ ꓜꓲ ꓞꓳ ꓦꓬꓼ ꓠꓬꓲ ꓠꓯꓸꓼ ꓗꓪ ꓥ ꓟꓲ ꓕꓲ ꓣꓳ ꓣꓳ ꓔꓯ ꓮꓽ ꓘꓶꓸ ꓥ ꓫꓸ ꓥ꓿ ꓟꓲꓽ ꓙ ꓟꓲꓽ ꓡꓳꓸ ꓢꓴ ꓡꓰ ꓘꓶꓸ ꓔ ꓕꓽ ꓥ꓿ ꓕꓲ ꓫꓵꓽ ꓗꓪ ꓤ ꓮꓽ ꓘꓶꓸ ꓟꓽ ꓘꓶꓸ ꓟꓽ ꓘꓶꓸ ꓪ ꓠꓬ ꓠꓬꓲꓸ ꓫꓵꓽ ꓗꓳꓸ ꓡ ꓟ ꓗꓪ ꓮ ꓡꓲ ꓘꓶꓸ ꓡꓰ ꓕꓲ ꓡꓰ ꓘꓶꓸ ꓠꓽ ꓖꓪ ꓖꓰ ꓠꓬꓲ ꓡꓰ ꓘꓶꓸ ꓠꓽ ꓠꓬꓲ ꓧꓹ ꓖꓰ ꓮ ꓡꓲ ꓡꓱꓼ ꓡꓰ ꓡꓱꓼ ꓖꓳ ꓟꓽ ꓙꓳ ꓢꓲ ꓠꓲ ꓐ ꓦꓬꓼ ꓟ ꓥ ꓦꓬꓼ ꓑꓴ ꓟꓲ ꓠꓯ ꓘꓴ ꓡꓱꓼ ꓢꓲ ꓚꓳ ꓢꓲ ꓠꓲ ꓬꓲ ꓡꓱꓼ ꓡ ꓖꓳ ꓟꓽ ꓙꓳ ꓢꓲ ꓗꓸ ꓠꓯꓸ ꓢ ꓙꓱ ꓬꓲꓼ ꓡ ꓟ ꓡꓰ ꓐꓰ ꓓꓳ ꓔꓲꓸ ꓡ ꓡ ꓟ ꓡꓰ ꓐꓰ ꓮ ꓡꓲ ꓡꓰ ꓠꓲ ꓫꓵꓸ ꓖꓳ ꓟꓽ ꓙꓳ ꓕꓽ ꓢꓲ ꓘꓶꓸ ꓡꓳ ꓪ ꓡꓳ ꓫꓵꓽ ꓙꓳ꓿ ꓖꓳ ꓟ ꓡꓰ ꓐꓰ ꓡꓳ-ꓔꓷ ꓥ ꓟꓲ ꓬꓲ ꓡꓱꓽ ꓠꓲꓹ ꓟꓽ ꓫꓵ꓾ ꓡꓱꓽ ꓠꓲꓹ ꓟꓽ ꓫꓵ ꓥ ꓟꓲ ꓟꓽ ꓓ ꓟꓽ ꓢ ꓖꓳ ꓓꓳ ꓬꓰ꓿ ꓠꓬꓲꓸ ꓟꓲ ꓖꓳ ꓟ ꓔꓯ ꓠꓽ ꓕꓲ ꓔꓱꓹ ꓢꓪꓸ ꓠꓬ ꓪꓴ-ꓢ ꓠꓽ ꓗꓹ ꓟꓽ ꓛꓵ꓿ ꓮꓸ ꓫꓵ ꓪꓴꓸ ꓠꓬꓲ ꓥ ꓖꓰ ꓠꓴ ꓮꓸ ꓫꓵ ꓖꓶ ꓐꓯ ꓟꓽ ꓓꓻ ꓫꓵ ꓕꓲ ꓣꓳ ꓐꓷ ꓡꓰ ꓖꓯ ꓕꓲ ꓐꓯ ꓔ ꓕꓲ ꓖꓰ ꓗ ꓡꓯ ꓟꓵ ꓡꓯꓼ ꓡꓳ ꓡꓳ ꓬꓲ ꓡꓯ ꓟꓵ꓿ ꓠꓬꓲꓸ ꓟꓲ ꓠꓴ ꓔꓯ ꓟꓽ ꓓ ꓟꓽ ꓢ ꓙꓵꓽ ꓙꓵꓽ ꓮꓸ ꓓꓽ ꓡꓰ ꓫꓳ ꓠ ꓖꓳ ꓠ ꓗꓷ ꓡꓰ ꓓꓴ ꓟ ꓠꓽ ꓠꓲ ꓕꓱ ꓟ ꓐꓯ ꓓꓴ ꓟ ꓪꓴ-ꓢ ꓟꓲ ꓗꓹ ꓟꓽ ꓛꓵ ꓐꓷˍ ꓥꓳ꓿ ꓖꓳ ꓡꓱ ꓠꓬꓲ ꓠꓬꓲꓸ ꓟꓲ ꓢꓳ-ꓓꓳ-ꓟ ꓐꓰ ꓳ-ꓟꓷ-ꓡ ꓡꓳ ꓒꓱ ꓗꓪ ꓐꓰ ꓖꓳ ꓓꓳ ꓙꓰˍ ꓟ ꓡꓰ ꓐꓰ ꓣꓳ ꓔꓯ ꓥ ꓟꓲ ꓶꓼ ꓓꓳ ꓫꓱꓹ ꓓꓳ ꓟꓸ ꓢꓴ ꓡꓰ ꓟꓸ ꓡ ꓕꓽ ꓐꓹ ꓐ ꓮꓸ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓢꓲ ꓪꓴ-ꓢ ꓤ ꓠꓱ ꓕꓲ ꓣꓳ ꓒꓬꓱꓼ ꓡ ꓝꓳ꓿ ꓬꓳ-ꓦ ꓔꓳ 3 ꓕꓱ 3 ꓝꓲ ꓠꓯꓸꓼ ꓗꓪ ꓠꓲ-ꓗꓳ-ꓓꓲ-ꓟꓴ ꓔꓯ ꓐꓯ ꓖꓶˍ ꓟ ꓡꓰ ꓐꓰ ꓫꓬꓹ ꓦꓵ ꓟꓶˍ ꓟ ꓡ ꓞꓳ ꓡ ꓞꓳ ꓫꓵꓽ ꓕꓲ ꓣꓳ ꓒꓬꓱꓼ ꓡ ꓝꓳ꓿ ꓮꓳ ꓟ ꓠꓬ ꓖꓳ ꓓꓳ ꓙꓰˍ ꓟ ꓬꓲ ꓟꓸ ꓟꓲ ꓥ꓿ ꓡꓳ ꓒꓱ ꓗꓪ ꓐꓰ ꓖꓳ ꓓꓳ ꓙꓰˍ ꓟ ꓡꓰ ꓐꓰ ꓟꓽ ꓦ ꓡꓱ ꓔꓬ ꓟ ꓑꓶꓸ ꓓꓴ ꓬꓰ-ꓢꓴ ꓙꓲ-ꓢꓴ ꓟꓲ ꓗꓪ ꓐꓰ ꓦ ꓡꓱ ꓡ ꓢꓲ ꓗꓳ ꓓꓱ ꓔꓲꓸ ꓟꓶ ꓡꓰ ꓔꓯ ꓣꓳ ꓥ ꓟꓲ ꓪꓴ-ꓢ ꓬꓲ ꓗꓴꓷꓼ ꓕꓲ ꓛꓱꓽ ꓗꓪ ꓕꓲ ꓑꓹ ꓗꓪ ꓟꓵꓽ ꓫꓸ ꓗ ꓗꓪ ꓟꓰ ꓢꓯꓹ ꓗꓪ ꓥ ꓡ ꓮ ꓗꓪ ꓥ ꓡ ꓗꓪ ꓕꓲ ꓙꓱꓽ ꓖꓰ ꓐꓯ ꓡꓳꓽ ꓟꓲꓽ ꓟꓵꓽ ꓕꓲ ꓙꓱꓽ ꓖꓰ ꓐꓯ ꓕꓯ ꓟꓵꓽ ꓔ ꓟ ꓡꓰ ꓐꓰ ꓬꓲ ꓖꓳ ꓡꓱ ꓪꓴ-ꓢ ꓟꓵꓽ ꓟ ꓗꓪ ꓖꓳ ꓡꓱ ꓩꓴ ꓡ ꓪꓳ ꓫꓵꓽ ꓥ ꓪ꓿ ꓢꓳ-ꓓꓳ-ꓟ ꓐꓰ ꓳ-ꓟꓷ-ꓡ ꓡꓳ ꓒꓱ ꓛꓳ ꓗꓷ ꓟ ꓡꓳ ꓒꓱ ꓗꓪ ꓐꓰ ꓖꓳ ꓓꓳ ꓡ ꓕꓯ ꓟꓴꓽ ꓗꓪ ꓝꓲ ꓓꓴ ꓡꓰ ꓖꓳ ꓓꓳ ꓡꓳ꓿ ꓖꓳ ꓡꓱ ꓓꓳ ꓡ ꓟ ꓐꓰ ꓕꓱ ꓡꓱ ꓠꓬꓲꓸ ꓟꓲ ꓪꓴ-ꓢ ꓤ ꓠꓱ ꓐꓴ ꓥ ꓟꓲ ꓞꓳ ꓤ ꓪꓽ ꓤ ꓔꓯ ꓥ ꓟꓲ ꓦ ꓡꓱ ꓡꓯ ꓐꓯ ꓢꓲ ꓶꓼ ꓓꓳ ꓫꓱꓹ ꓓꓳ ꓟꓸ ꓢꓲ ꓙꓵꓻ ꓢꓲ ꓘꓳ ꓣꓴ ꓡ ꓢꓲ ꓔꓯ ꓗꓳ ꓓꓱ ꓔꓲꓹ ꓟꓶ ꓡꓰ ꓢꓲ ꓪꓴ-ꓢ ꓗꓴꓷꓼ ꓗꓪ ꓪꓴꓸ ꓕꓲ ꓪꓴ-ꓢ ꓬꓲ ꓗꓴꓷꓼ ꓕꓲ ꓛꓱꓽ ꓗꓪ ꓖꓳ ꓛꓲ ꓡ ꓪ ꓐꓯˍ ꓟ ꓬꓲ ꓟꓸ ꓟꓲꓽ ꓥ ꓪ꓿ ꓢꓳ-ꓓꓳ-ꓟ ꓐꓰ ꓳ-ꓟꓷ-ꓡ ꓡꓳ ꓒꓱ ꓗꓪ ꓐꓰ ꓖꓳ ꓡꓱ ꓖꓳ ꓓꓳ ꓡ ꓟ ꓥꓳ꓿ ꓖꓳ ꓡꓱ ꓗꓷ ꓡꓰˍ ꓟ ꓤ ꓟꓶ ꓠꓬꓲ ꓠꓯꓸꓼ ꓗꓪ ꓬꓲ ꓐꓽ ꓗꓪ ꓧꓳꓽ ꓓꓳ ꓡ ꓕꓯ ꓐꓯ ꓘꓶꓽ ꓢ ꓘꓶꓽ ꓟꓸ ꓩ ꓥ꓿ ꓡꓴ-ꓔꓶ ꓐꓴ ꓕꓲ ꓦꓲ ꓔꓯ ꓟꓸ ꓔ ꓟ ꓠꓬ ꓕꓲ ꓔꓲ ꓒꓴ ꓕꓽ ꓡꓳ꓾ ꓠꓬꓲ ꓓꓲ ꓟꓵˍ ꓡꓰ ꓗꓪ ꓡꓰ ꓕꓽ ꓠꓽ꓾ ꓢ ꓟꓴˍ ꓟ ꓪꓽ ꓚꓲ ꓗꓪ ꓓꓯ ꓙꓰ ꓐꓰ ꓕꓱ ꓡꓱ ꓢ ꓘꓶꓽ ꓟ ꓠꓬ ꓠꓸ ꓑꓳ ꓙꓵꓹ ꓙꓵꓹ ꓟꓸ ꓦ ꓓꓴ ꓟ ꓥꓳ꓿ ꓮ ꓡꓲꓳ ꓐꓯ ꓠꓬ ꓕꓱ ꓗꓪ 2 ꓒꓲ-ꓕꓱ ꓕꓳ ꓶ 2 ꓕꓱ 22 ꓝꓲꓸ ꓗꓪ ꓡꓳꓸ ꓠꓬ ꓕꓯ ꓮꓸ ꓠꓽ ꓠꓬ ꓒꓲꓼ ꓗꓷ ꓗꓸ ꓠꓯꓸ ꓖꓳ ꓙ ꓢꓰꓽ ꓡꓳ꓿ ꓮ ꓣꓱꓽ ꓠꓬ ꓞꓲꓽ ꓗꓷ ꓗꓸ ꓠꓯꓸ ꓠꓱꓸ ꓛꓲ ꓒ ꓖꓴˍ ꓢꓰꓽ ꓡꓳ꓿ ꓳꓸ ꓟ ꓠꓬ ꓔꓲ ꓒꓳꓹ ꓕꓽ ꓡꓳ ꓐꓯˍ ꓟ ꓠꓬꓲꓸ ꓟꓲ ꓦ ꓡꓱ ꓡ ꓢꓴ ꓐꓴ ꓪꓴ-ꓢ ꓤ ꓠꓱ ꓒꓬꓱꓼ ꓡ ꓕꓯ ꓟꓽ ꓦ ꓡꓱ ꓕꓯ ꓟ ꓬꓲ ꓫꓱꓹ ꓬꓲ ꓡꓲꓽ ꓫꓸ ꓕꓱ ꓚꓱꓹ ꓬꓰ ꓚꓱꓹ ꓜꓽ ꓚꓱꓹ ꓓꓳ ꓚꓱꓹ ꓪꓴ-ꓢ ꓠꓲꓹ ꓡꓶꓽ ꓟꓽ ꓥ ꓪ ꓫꓵꓽ ꓔꓯ ꓚꓱꓹ ꓬꓲꓼ ꓙꓰˍ ꓟ ꓦ ꓡꓱ ꓡ ꓥ ꓟꓲ ꓕꓱ ꓡꓱ ꓮꓸ ꓠꓽ ꓡꓰ ꓐꓰ ꓖꓪ ꓒꓲꓼ ꓗꓷ ꓟ ꓔꓯ ꓟꓽ ꓠꓵ ꓐꓯ ꓔ ꓟ ꓔꓯ ꓠꓵ ꓢꓲ ꓖꓳ ꓡꓽ ꓙꓰˍ ꓟ ꓕꓱ ꓡꓱ ꓒꓬꓱꓼ ꓡ ꓗꓷ ꓥ꓿ ꓕꓱ ꓟ ꓠꓬ ꓬꓰ ꓟꓽ ꓓ ꓙꓳ꓿ ꓔꓲ ꓒꓳꓹ ꓡꓳꓸ ꓟꓽ ꓓ꓿ ꓟꓲꓸ ꓕꓯˍ ꓡꓰ ꓙꓰ ꓠ ꓔ ꓥ ꓐꓰ ꓟꓽ ꓔꓺꓳ꓿ ꓓꓲ ꓟꓵꓽ ꓮ ꓡꓲ ꓗꓪˍ ꓟꓲ ꓕꓽ ꓠꓽ ꓔꓬ ꓐꓯ ꓕꓯ ꓓꓲ ꓟꓵꓽ ꓮ ꓡꓲ ꓗꓪˍ ꓟꓲ ꓕꓽ ꓠꓽ ꓔꓬ ꓐꓯˍ ꓟ ꓠꓬ ꓓꓲ ꓟꓵꓽ ꓠꓬ ꓗꓹ ꓛꓲˍ ꓟ ꓟꓵꓽ ꓔꓬ ꓢ ꓟ ꓟꓵꓽ ꓕꓲ ꓐꓯ ꓓꓻ ꓥꓳ ꓥ꓿ ꓙ ꓖꓴ ꓫꓱꓽ ꓢ ꓟ ꓟꓵꓽ ꓓꓲ ꓟꓵꓽ ꓠꓬ ꓕꓲ ꓔ ꓥ꓿ ꓖꓳ ꓟ ꓡꓰ ꓐꓰ ꓧꓪꓽ ꓗꓳ ꓓꓱ ꓠꓲꓹ ꓗꓪ ꓫꓵ ꓓꓴ ꓧꓪꓽ ꓗꓳ ꓓꓱ ꓗꓹ ꓛꓲ ꓓꓴ ꓬꓲ ꓫꓵꓽ ꓬꓲ ꓙꓵꓽ ꓗꓪ ꓐꓰ ꓠꓴ ꓜꓶꓻ ꓦꓬꓼ ꓠꓬꓲ ꓟ ꓔꓯ ꓕꓽ ꓜꓽ ꓡꓰ ꓝꓲ ꓐꓯ ꓠꓲꓹ ꓫꓵꓸ ꓫꓵꓽ ꓥꓳ꓿ ꓠꓬꓲꓸ ꓟꓲ ꓣꓳꓽ ꓜꓲꓼ ꓜꓳ ꓕꓲ ꓗꓪ ꓕꓲ ꓗꓪ ꓜꓲꓼ ꓢ ꓢꓴ ꓐꓴ ꓠꓬ ꓧꓪꓽ ꓗꓳ ꓓꓱ ꓗꓹ ꓛꓲ ꓓꓴ ꓜꓶꓻ ꓦꓬꓼ ꓠꓬꓲ ꓗꓪ ꓐꓰ ꓟꓽ ꓜꓽ ꓡꓰ ꓠꓹ ꓟ ꓐꓱ ꓣꓳ ꓕꓱ ꓡꓱ ꓪꓴ-ꓢ ꓠꓬꓲꓸ ꓟꓲ ꓕꓱ ꓕꓲ ꓙꓵꓹ ꓟ ꓪꓴ-ꓢ ꓔꓯ ꓟꓳꓸ ꓔꓲ ꓖꓶ ꓢꓲ ꓪꓴ-ꓢ ꓙꓵꓹ ꓕꓱ ꓡꓱ ꓣꓳ ꓟꓬꓽ ꓟꓬ ꓠꓽ ꓔ ꓥ ꓟꓲ ꓕꓲ ꓑꓹ ꓙꓳ ꓟꓳꓻ ꓓꓳ ꓫꓵꓸ ꓤ ꓠꓬꓲ ꓪ ꓠ ꓔ ꓥ ꓟꓲ ꓕꓱ ꓗꓪ ꓟꓲꓽ ꓟ ꓬꓰ ꓢꓲ ꓠꓲ ꓒꓴ ꓪ ꓠ ꓔ ꓥ ꓟꓲ ꓕꓱ ꓟ ꓕꓲ ꓑꓹ ꓠꓽ ꓦ ꓢꓲ ꓮꓳ ꓠꓬꓲ ꓪꓴ-ꓢ ꓔꓯ ꓫꓱꓸ ꓖꓶ ꓬꓲ ꓐꓯ ꓘꓶ ꓠ ꓠꓹ ꓬꓲ ꓟꓸ ꓟꓲ ꓔꓯ ꓠ ꓠꓹ ꓠꓹ ꓟ ꓣꓳ ꓕꓱ ꓡꓱ ꓜꓲꓼ ꓡ ꓟ ꓠꓬ ꓪꓽ ꓓꓲ ꓗꓪ ꓕꓽ ꓠꓽ ꓐꓯˍ ꓟ ꓡꓰ ꓐꓰ ꓣꓳ ꓟꓽ ꓠꓽ ꓔꓬ ꓓꓴ ꓟ ꓠꓬ ꓕꓱ ꓟ ꓔꓯ ꓜꓯꓹ ꓥ꓿ ꓖꓳ ꓡꓱ ꓥ ꓟꓲ ꓪꓽ ꓓꓲ ꓗꓪ ꓠꓽ ꓔꓬ ꓥꓳ ꓐꓯ ꓠꓬ ꓠꓬꓲꓸ ꓟꓲ ꓥꓪ ꓡꓯꓼ ꓟꓽ ꓕꓱ ꓢꓲ ꓥꓪ ꓕꓱ ꓡꓱ ꓮ ꓟꓬꓹ ꓫꓬꓹ ꓫꓵꓽ ꓟꓲꓽ ꓟ ꓕꓲ ꓠꓬꓲ ꓙꓳˍ ꓢꓲ ꓥ ꓕꓱ ꓗꓪ ꓪ ꓡ ꓠ ꓔ ꓕꓱ ꓡꓱ ꓢꓲ ꓒꓽ ꓦꓬꓼ ꓠꓬꓲ ꓠꓽ ꓠꓬꓲ ꓟꓽ ꓟꓶ꓿ ꓖꓳ ꓠꓬꓲ ꓕꓱ ꓗꓪ ꓕꓲ ꓫꓵꓽ ꓟꓲꓽ ꓟ ꓙꓳˍ ꓥ ꓐꓯ ꓕꓯ ꓒꓴ ꓚꓱꓹ ꓟ ꓠꓲ ꓕꓱ ꓡꓱ ꓖꓳ ꓬꓲ ꓕꓯ ꓪꓽ ꓓꓲ ꓗꓪ ꓠꓽ ꓬꓰˍ ꓟ ꓐꓰ ꓕꓲ ꓡꓰ ꓥ ꓧꓪꓽ ꓗꓳ ꓓꓱꓽ ꓗꓪ ꓟ ꓔꓬ ꓢ ꓟ ꓗꓪ ꓪꓴꓸ ꓟ ꓠꓲ ꓦꓬꓼ ꓠꓬꓲ ꓟ ꓜꓽ ꓡꓰ ꓪ꓿ ꓦꓬꓼ ꓠꓬꓲ ꓟ ꓜꓽ ꓡꓰ ꓕꓽ ꓕꓲ ꓧꓪꓹ ꓕꓲ ꓧꓪꓹ ꓓꓵꓽ ꓙꓽ ꓕꓽ ꓥꓪ ꓠꓽ ꓕꓱ ꓗꓪ ꓞꓳ ꓟꓳꓽ ꓔꓯ ꓟꓳꓻ ꓕꓽ ꓮꓽ ꓘꓶꓹ ꓪꓴꓸ ꓡꓰ ꓧꓪꓸ ꓛꓲ ꓓꓴ ꓙꓳˍ ꓥ꓿ ꓞꓳ ꓟꓳꓽ ꓕꓱ ꓟ 90 ꓘꓳꓼ 100 ꓘꓳꓼ ꓡꓳꓼ ꓡ ꓕꓽ ꓶꓼ ꓓꓳ ꓫꓱꓹ ꓓꓳ ꓟ ꓠꓴ ꓗꓪ ꓙꓰ ꓢꓲ ꓚ ꓢꓯꓼ ꓐꓯ ꓚ ꓙꓵꓽ ꓟ ꓗꓳꓸ ꓣꓳ ꓡꓯ꓾ ꓚ ꓙꓵꓽ ꓟ ꓗꓳꓸ ꓣꓳ ꓪ ꓟꓽ ꓙꓳ ꓪ꓿ ꓗꓪ ꓞꓳ ꓟꓳꓽ ꓤ ꓔꓯ ꓡꓳꓸ ꓠꓬꓲˍ ꓕꓯ ꓖꓰ ꓟꓽ ꓘꓴ ꓢꓲ ꓠꓲ ꓕꓱ ꓡꓱ ꓠꓬꓽ ꓖꓴ ꓤ ꓗꓪ ꓓꓰꓽ ꓠꓬꓹ ꓠꓬꓹ ꓠ ꓗꓹ ꓬꓲ ꓕꓽ ꓠꓽ ꓮꓸ ꓫꓵ ꓮꓸ ꓫꓵ ꓕꓲ ꓫꓵꓽ ꓓꓵꓽ ꓙˍ ꓡ꓿ ꓟꓲꓽ ꓣꓱꓽ ꓓꓴ ꓮꓸ ꓫꓵ ꓙꓳˍ ꓢꓲ ꓡ꓿ ꓮꓸ ꓫꓵ ꓡꓰ ꓙꓽ ꓟ ꓠꓽ ꓬꓲ ꓪ ꓟꓽ ꓙꓳ ꓪ꓿ ꓡꓲ ꓑ ꓡꓲ ꓟ ꓐꓴ ꓠꓲ ꓮ ꓑꓳ ꓜꓽ ꓮ ꓣꓳ ꓜꓽ ꓐꓯ ꓢꓲ ꓔꓯꓹ ꓩꓴ ꓡ ꓟ ꓢꓲ ꓜꓽ ꓪꓴꓸ ꓟ ꓡꓲ ꓘꓳ ꓟꓽ ꓘꓴ ꓢꓲ ꓜꓽ ꓟꓽ ꓘꓴ ꓢꓲ ꓪꓴꓸ ꓡꓲ ꓫꓵꓽ ꓦꓬꓼ ꓠꓬꓲ ꓡ ꓞꓳ ꓔꓯ ꓠꓬ ꓬꓲ ꓜꓶ ꓬꓲ ꓙꓵꓹ ꓡꓰ ꓙꓵꓽ ꓔꓬ ꓟ ꓑꓶꓸ ꓓꓴ ꓕꓱ ꓡꓱ ꓐꓰ ꓣꓳ ꓔꓯˍ ꓟꓲ ꓕꓲ ꓠꓬꓲ ꓠꓬ ꓕꓱ ꓡꓱ ꓚꓳ ꓡ꓿ ꓞꓳ ꓟꓳꓽ ꓠꓬ ꓕꓱ ꓗꓪ ꓠꓬꓹ ꓔ ꓕꓽ ꓛꓲ ꓝꓲꓸ ꓟ ꓗꓪ ꓡꓯꓼ ꓒꓯꓹ ꓠꓬꓲꓽ ꓐꓽ ꓟ ꓔꓳꓹ ꓢꓲ ꓠꓬꓹ ꓡ ꓕꓯ ꓠꓬ ꓮꓽ ꓘꓶꓸ ꓣꓳ ꓟꓳꓽ ꓡꓳ ꓫꓵꓽ ꓥꓳ꓿ ꓥꓪ ꓖꓶ ꓮꓽ ꓘꓶꓸ ꓣꓳ ꓟꓳꓽ ꓡ ꓪ꓿ ꓥꓪ ꓖꓳ ꓡꓱ ꓔꓳꓹ ꓔꓳꓹ ꓢꓲ ꓢꓲ ꓔꓴ ꓠꓹ ꓪꓴꓸ ꓡꓰ ꓕꓲ ꓛꓲ ꓝꓲꓸ ꓔꓳꓹ ꓡ ꓜꓽ ꓖꓴ ꓡꓰ ꓠꓹ ꓫꓵꓽ ꓔꓳꓹ ꓛꓲ ꓡꓳꓸ ꓗ ꓡ ꓐꓰ ꓡꓴꓸ ꓡꓰ ꓗꓪ ꓡꓳ ꓬꓰ ꓖ ꓖꓳ ꓖꓶ ꓞꓳ ꓟꓳꓽ ꓟꓳꓽ ꓡ ꓤ ꓪꓴꓸ ꓡꓰ ꓔꓶ ꓟꓽ ꓠ ꓪ ꓛꓲ ꓝꓲꓸ ꓟ ꓡꓰ ꓙꓶ ꓟꓽ ꓠ ꓕꓱ ꓡꓱ ꓔꓳꓹ ꓪꓴꓸ ꓡꓱ ꓫꓵꓽ ꓦꓬꓼ ꓠꓬꓲ ꓚꓲ ꓡ ꓕꓽ ꓠꓽ ꓠꓴ ꓙꓽ ꓖꓳ ꓫꓵꓽˍ ꓟꓲ ꓮꓽ ꓔꓳ ꓥꓳ꓿ ꓠꓴ ꓢꓲꓽ ꓢꓲ ꓬꓰ ꓐꓯˍ ꓟꓲ ꓮꓸ ꓫꓵ ꓬꓰ ꓠ ꓢꓲ ꓬꓰ ꓟꓽ ꓠ ꓡꓯ꓿ ꓖꓪ ꓡꓱ ꓡꓰ ꓡꓱ ꓟꓽ ꓘꓴ ꓙꓽ ꓥꓳꓽ ꓔꓳ ꓡꓰ ꓛꓶꓽ ꓡꓶꓽ ꓛꓶꓽ ꓡꓶꓽ ꓔ ꓤ ꓠꓴ ꓠꓽ ꓮꓸ ꓫꓵ ꓕꓲ ꓫꓵ ꓙꓲˍ ꓟ ꓟꓲꓽ ꓬꓰ ꓐ ꓡ ꓡ꓿ ꓮ ꓡꓲ ꓗ ꓡ ꓕꓯ ꓠꓬ ꓫꓵꓻ ꓦꓬꓼ ꓠꓬꓲ ꓔꓯ ꓦꓴ ꓠꓬꓹ ꓓꓴ ꓕꓲ ꓫꓵꓽ ꓕꓲ ꓥ ꓪ꓿ ꓖꓳ ꓡꓱ ꓗꓹ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓧꓪꓸ ꓔ ꓕꓯ ꓢꓯꓼ ꓙꓳˍ ꓕꓯ ꓠꓽ ꓠꓲ ꓮ ꓡꓲ ꓮꓸ ꓫꓵ ꓗꓪ ꓥ ꓟꓲ ꓪꓴ-ꓢ ꓠꓽ ꓮꓽ ꓟꓬꓹ ꓙꓳˍ ꓟ ꓑꓶꓸ ꓓꓴ ꓢꓯꓼ ꓕꓵꓼ ꓡꓯ ꓐꓱ ꓫꓵꓽ ꓟꓽ ꓥ꓿ ꓠꓴ ꓠꓲꓹ ꓟ ꓠꓯꓸꓼ ꓗꓪ ꓠꓴ ꓮ ꓡꓲ ꓥ ꓟꓽ ꓥ ꓟ ꓟꓶꓽ ꓛꓵꓽ ꓟ ꓠꓬ ꓙꓵꓽ ꓑꓬꓹ ꓠꓬꓲꓽ ꓑꓬꓹ ꓙꓳˍ ꓥ ꓟꓲ ꓬꓲ ꓠꓲꓹ ꓟ ꓠꓯꓸꓼ ꓗꓪ ꓠꓲꓹ ꓡꓱꓽˍ ꓟ ꓑꓶꓸ ꓓꓴ ꓮꓽ ꓙꓵ ꓢꓴ ꓟꓬ ꓟꓽ ꓞꓲ ꓫꓪ꓿ ꓠꓴ ꓠꓲꓹ ꓡꓳꓻ ꓟꓽ ꓡꓳꓻ ꓡꓳˍ ꓓꓰ ꓕꓱ ꓟ ꓓꓰꓽ ꓣꓳ ꓚꓲ ꓥ꓿ ꓖꓳ ꓡꓱ ꓠꓬꓲ ꓕꓱ ꓗꓪ ꓓꓲ ꓟꓵˍ ꓡꓰ ꓗꓪˍ ꓟꓲ ꓕꓽ ꓠꓽ ꓐꓯˍ ꓟ ꓠꓬ ꓕꓱ ꓡꓱ ꓫꓵꓽ ꓣꓳ ꓧꓪꓽ ꓖꓳ ꓓꓱ ꓜꓶꓻ ꓦꓬꓼ ꓠꓬꓲ ꓗꓪ ꓐꓰ ꓧꓪꓽ ꓖꓳ ꓓꓱ ꓠꓲꓹ ꓗꓪꓽ ꓫꓵ ꓓꓴ ꓡꓰ ꓦꓬꓼ ꓠꓬꓲ ꓮꓽ ꓔꓳ ꓕꓽ ꓗꓴꓸ ꓬꓲ ꓝꓲ ꓐꓯ ꓠꓲꓹ ꓫꓵˍ ꓟ ꓥ ꓪ꓿ ꓝꓮꓲ ꓢ ꓘꓶꓽ ꓕꓲ ꓘꓶꓽ ꓟꓸ ꓩꓴ ꓡ ꓟ ꓠꓬ ꓟꓴˍ ꓟ ꓪꓽ ꓚꓲ ꓗꓪ ꓓꓯ ꓙꓰ ꓐꓯˍ ꓥ꓿ ꓟꓴˍ ꓟ ꓪꓽ ꓚꓲ ꓗꓪ ꓓꓯ ꓙꓰ ꓐꓯˍ ꓟ ꓠꓬ ꓬꓲ ꓢꓶ ꓓꓱꓼ ꓖꓰ ꓐꓯˍ ꓟ ꓬꓲ ꓟꓸ ꓟꓲꓽ ꓥ ꓪ꓿ ꓱꓽ-ꓢꓲ-ꓡ ꓕꓳ ꓶ 7 ꓕꓱ 10 ꓝꓲꓸ ꓠꓯꓸꓼ ꓗꓪ ꓡꓳꓸ ꓠꓬ ꓕꓯ ꓱꓽ-ꓢꓲ-ꓡ ꓠꓬ 7 ꓕꓱ 10 ꓝꓲꓸ ꓗꓪ ꓱꓽ-ꓢꓲ-ꓡ ꓠꓬ ꓪꓴ-ꓢ ꓙꓵꓽ ꓗ ꓢꓳ ꓠꓹ ꓟ ꓚꓲꓸ ꓛꓬ ꓛꓳ ꓠꓹ ꓟ ꓬꓲ-ꓢꓷ-ꓡꓰ ꓡ ꓞꓳ ꓔꓯ ꓟꓸ ꓖꓶ ꓠꓹ ꓟ ꓕꓱ ꓢ ꓘꓶꓽ ꓟ ꓔꓯ ꓬꓲ ꓔꓶ ꓙꓱꓽ ꓔꓶ ꓣꓷꓠꓸ ꓬꓰ ꓔ ꓥ ꓙꓳ꓿ ꓢꓳ ꓛꓳ ꓟꓸ ꓪꓴꓸ ꓟ ꓠꓬ ꓣꓳ ꓚꓲˍ ꓥ ꓐꓯ ꓠꓴ ꓟ ꓪꓴꓸ ꓟ ꓠꓬ ꓦ ꓗꓪ ꓪꓴꓽ ꓡ ꓟ ꓠꓯꓸ ꓟꓴ ꓟ ꓪꓽ ꓚꓲ ꓗꓪ ꓓꓯ ꓬꓰˍ ꓟ ꓬꓳ-ꓦ ꓕꓳ ꓶ 15 ꓕꓱ 2 ꓝꓲꓸ ꓗꓪ ꓡꓳꓸ ꓠꓬ ꓕꓯ ꓬꓲ ꓢꓶꓽ ꓓꓱꓼˍ ꓟ ꓡꓯꓼ ꓗꓸ ꓕꓱ ꓡꓱ ꓑꓴ ꓟ ꓬꓲ ꓢꓶꓽ ꓟꓬꓽ ꓠꓬꓲ ꓓꓱꓼ ꓡ ꓠꓹ ꓟ ꓪꓴ-ꓢ ꓠꓲꓹ ꓡꓶꓽ ꓥ ꓙꓳ꓿ ꓮ ꓡꓲ ꓠꓬꓲ ꓣꓳ ꓠꓬ ꓦ ꓗꓪ ꓕꓲ ꓠꓬꓲ ꓗꓸ ꓠꓯꓸ ꓕꓲ ꓠꓬꓲ ꓪꓴꓽ ꓓꓯ ꓙꓰ ꓠꓹ ꓟ ꓠꓬ ꓮꓽ ꓘꓶꓻ ꓣꓳ ꓚꓲˍ ꓓꓴ ꓟ ꓥ ꓪ꓿ ꓪꓴꓽ ꓡ ꓟꓽ ꓗꓴˍ ꓟ ꓔꓯ ꓠꓬ ꓪꓴ-ꓢ ꓟꓽ ꓗꓹ ꓛꓲ꓾ ꓪꓴꓽ ꓡ ꓗꓴˍ ꓟ ꓔꓯ ꓕꓲ ꓗꓹ ꓛꓲˍ ꓡꓳ꓿ ꓪꓴꓸ ꓟ ꓠꓬ ꓪꓴꓸ ꓡꓰ ꓟꓸ ꓘꓶꓽ ꓟ ꓥ ꓪ꓿ ꓛꓳꓼ ꓘꓶꓽ ꓕꓲ ꓘꓶꓽ ꓟ ꓥꓳ꓿ ꓫꓵꓽ ꓘꓶꓽ ꓕꓲ ꓘꓶꓽ ꓟ ꓠꓬ ꓫꓵꓽ ꓘꓶꓽ ꓕꓲ ꓘꓶꓽ ꓟ ꓠꓽ ꓠꓲ ꓢꓳ-ꓓꓳ-ꓟ ꓡꓳ ꓒꓱ ꓗꓪ ꓚꓬꓴ ꓡꓳ-ꓔꓶ ꓔꓯ ꓚꓬꓴ ꓓꓳ ꓡ ꓟ ꓠꓬ ꓡꓳ-ꓔꓶ ꓙꓲ ꓫꓬꓹ ꓠꓬꓲ ꓥ ꓡ ꓐꓯ ꓔꓯ ꓡꓳ-ꓔꓶ ꓙꓲ ꓫꓬꓹ ꓠꓬꓲ ꓟꓽ ꓥ꓿ ꓖꓳ ꓡꓱ ꓟꓽ ꓙꓲ ꓫꓬꓹ꓾ ꓖꓳ ꓡꓱ ꓥ ꓟꓲ ꓮꓸ ꓫꓵ ꓪꓴꓸ ꓠꓬꓲ ꓚꓬꓴ ꓙ ꓥ ꓐꓯ ꓕꓯ ꓠꓽ ꓠꓲ ꓮ-ꓐ-ꓡ-ꓦ ꓒꓬꓱꓽ ꓟꓬ ꓑꓶꓸ ꓓꓴ ꓚꓬꓴ ꓙ ꓥ ꓙꓳ꓿ ꓮ-ꓐ-ꓡ-ꓦ ꓔꓯ ꓠꓬꓲ ꓠꓽ ꓢꓲ ꓚꓬꓴ ꓙ ꓥ ꓐꓯ ꓥ ꓕꓱ 19 ꓕꓱ 29 ꓝꓲꓸ ꓗꓪ ꓕꓱ ꓡꓱ ꓐꓳ ꓔ ꓡꓳ꓿ ꓬꓰ-ꓧꓳ-ꓧꓪ ꓡꓰ ꓓꓲ ꓟꓵꓽ ꓗꓪ ꓟ ꓡꓳ ꓒꓱ ꓘꓹ ꓒꓱ ꓔꓯ ꓛꓴ ꓟꓶꓽ ꓬꓰ ꓝꓲˍ ꓕꓯ ꓪꓴ-ꓢ ꓠꓬ ꓮ-ꓐ-ꓡ-ꓦ ꓔꓯ ꓓꓵꓽ ꓙꓽ ꓢꓲ ꓛꓴ ꓟꓶꓽ ꓬꓰ ꓝꓲ ꓠꓹ ꓟ ꓡꓳ ꓒꓱ ꓗꓪ ꓐꓰ ꓡꓳ-ꓔꓶ ꓔꓯ ꓧꓳꓽ ꓓꓳ ꓙꓰ ꓝꓲˍ ꓟ ꓥ ꓡꓳ꓿ ꓮ-ꓐ-ꓡ-ꓦ ꓠꓬ ꓪꓴ-ꓢ ꓗꓪ ꓛꓳꓽ ꓥ ꓢꓲ ꓮ-ꓐ-ꓡ-ꓦ ꓒꓬꓱꓽ ꓟꓬ ꓔꓯ ꓡꓳꓸ ꓠꓬꓲ ꓢꓲ ꓠꓲ ꓙꓽ ꓬꓲ ꓙꓽ ꓓꓴ ꓡꓳ-ꓔꓶ ꓟ ꓔꓯ ꓚꓬꓴ ꓓꓳ ꓡꓳ ꓫꓵꓽ ꓥ ꓐ꓿ ꓙꓵꓻ ꓫꓬꓹ ꓠꓬꓲ ꓟꓽ ꓥ꓾ ꓚꓬꓴ ꓒꓵꓽ ꓠꓬꓲ ꓟꓽ ꓥ꓿ ꓢꓳ-ꓓꓳ-ꓟ ꓡꓳ ꓒꓱ ꓗꓪ ꓐꓰ ꓝꓴꓲ ꓟꓽ ꓠꓷꓼ ꓠꓲ ꓢꓲꓽ ꓫꓬ ꓙꓵꓻ ꓫꓬ ꓠꓲ ꓚꓬꓴ ꓓꓳ ꓡ ꓟ ꓟꓽ ꓥ꓿ ꓮ-ꓐ-ꓡ-ꓦ ꓒꓬꓱꓽ ꓟꓬ ꓪꓴꓸ ꓠꓬꓲ ꓚꓬꓴ ꓓꓳ ꓡ ꓥ ꓐꓰ ꓢꓲꓽ ꓫꓬ ꓕꓳ ꓶ ꓗꓪ ꓕꓱ ꓡꓱ ꓐꓳ ꓔꓺꓳ꓿ ꓮꓸ ꓫꓵ ꓪꓴꓸ ꓠꓬꓲ ꓥ ꓡ꓿ ꓮ ꓡꓲ ꓢꓲ ꓓꓵꓽ ꓙ ꓟꓶ ꓓꓴ ꓙꓳˍ ꓐꓯ ꓕꓯ ꓠꓽ ꓠꓲ ꓔꓲ ꓗꓪ ꓥ꓿ ꓬꓲ ꓚꓰꓹ ꓪꓴꓸ ꓕꓳ ꓶ 19 ꓕꓱ 8 ꓝꓲꓸ ꓗꓪ ꓕꓱ ꓡꓱ ꓐꓳ ꓔ ꓢꓰꓽ ꓡꓳ꓿ ꓥꓪ ꓮꓸ ꓟꓲꓽ ꓜ ꓟꓶ ꓡꓯꓸ ꓚꓵ ꓠꓬꓲꓽ ꓫꓵꓸ ꓙꓳˍ ꓡꓳ꓿ ꓠꓴ ꓪꓽ ꓔꓬ ꓗꓪ ꓥꓪ ꓬꓲ ꓔꓯ ꓧꓳꓽ ꓓꓳ ꓡ ꓥꓳ꓿ ꓬꓲ ꓪꓽ ꓔꓯ ꓠꓴ ꓪꓽ ꓮ ꓡꓲ ꓬꓰ ꓠꓲꓹ ꓫꓵˍ ꓠꓬ ꓖꓳ ꓡꓱ ꓬꓰ ꓖꓶ ꓛꓲˍ ꓡꓳ꓿ ꓕꓱ ꓠꓬꓲꓽ ꓣꓳ ꓔꓯ ꓕꓱ ꓠꓬꓲꓽ ꓣꓳ ꓟ ꓠꓽ ꓥꓪ ꓦꓲ ꓗꓪ ꓪꓰ ꓤ ꓟꓴ ꓢꓴ ꓥ ꓠꓬꓲ ꓬꓲ ꓪꓽ ꓔꓯ ꓮꓸ ꓫꓵ ꓕꓽ ꓬꓰ ꓖꓶ꓿ ꓬꓲ ꓮꓸ ꓟꓲꓽ ꓔꓯ ꓝꓴꓲ ꓬꓰ ꓠꓹ ꓟ ꓡꓯꓼ ꓙꓱ ꓢꓴ ꓟ ꓠꓬ ꓡꓳ-ꓔꓷ ꓥ ꓡꓳ꓿ ꓖꓳ ꓡꓱ ꓥ ꓟ ꓑꓶꓸ ꓓꓴ ꓡꓳ-ꓔꓷ ꓕꓱ ꓟ ꓙꓵꓻ ꓫꓬꓹ ꓡ ꓐꓯ ꓕꓯ ꓙꓵꓻ ꓟꓽ ꓫꓬꓹ꓿ ꓪꓴꓸ ꓡꓰ ꓮꓸ ꓫꓵ ꓪꓴꓸ ꓠꓬꓲ ꓟꓶꓽ ꓬꓰ ꓠ ꓗꓹ ꓟ ꓡꓳ ꓒꓱ ꓗꓪ ꓐꓰ ꓚꓬꓴ ꓓꓳ ꓡ ꓡ ꓐꓯ ꓕꓯ ꓮ-ꓐ-ꓡ-ꓦ ꓒꓬꓱꓽ ꓟꓬ ꓪꓴꓸ ꓠꓬꓲ ꓚꓬꓴ ꓓꓳ ꓡ ꓐꓷ꓿ ꓠꓲꓹ ꓠꓴ ꓟ ꓪꓴ-ꓢ ꓤ ꓠꓱ ꓐꓴ ꓠꓬꓲꓸ ꓟꓲ ꓠꓴ ꓟ ꓐꓰ ꓥꓪ ꓔꓯ ꓢꓯꓼ ꓟꓬ ꓝꓸ ꓖꓶ ꓡ ꓟ ꓚꓬꓴ ꓟꓶ ꓠꓹ ꓟ ꓪꓴ-ꓢ ꓤ ꓠꓱ ꓒꓬꓱꓼ ꓡ ꓢꓲ ꓢꓯꓼ ꓟꓬ ꓟꓶ ꓢꓴ ꓒꓬꓱꓼ ꓡ ꓟ ꓠꓬ ꓮꓸ ꓫꓵ ꓪꓴꓸ ꓠꓬꓲ ꓥ ꓡ꓿ ꓣꓳ ꓟꓶ ꓒꓵꓽ ꓠꓬꓲ ꓥ ꓡ꓿ ꓬꓰ-ꓢꓴ ꓒꓬꓱꓽ ꓪꓴꓸ ꓠꓬꓲ ꓥ꓿ ꓬꓰ-ꓢꓴ ꓒꓬꓱꓽ ꓟꓬ ꓔꓯ ꓔꓱꓹ ꓠꓬꓲ ꓢꓲ ꓠꓬꓲ ꓠꓬꓲꓸ ꓟꓲ ꓠꓴ ꓐꓰ ꓥꓪ ꓔꓯ ꓚꓬꓴ ꓔ ꓟ ꓥꓳ꓿ ꓬꓲ-ꓩꓴ-ꓢꓳ ꓕꓳ ꓶ 2 ꓕꓱ 9 ꓝꓲꓸ 10 ꓝꓲꓸ ꓗꓪ ꓥ ꓠꓬ ꓣꓳ-ꓟ ꓕꓳ ꓶ 3 ꓕꓱ 23 ꓝꓲꓸ ꓗꓪ ꓟꓲ ꓠꓯ ꓞꓳ ꓤ ꓠꓬ ꓙꓵꓻ ꓫꓬꓹ ꓢꓴ ꓕꓲ ꓣꓳˍ ꓟꓲ ꓟꓽ ꓙꓳ꓿ ꓮꓽ ꓙꓵ ꓢꓴ ꓝꓴꓲ ꓬꓲꓼ ꓗꓷ ꓢꓴˍ ꓡꓰ ꓝꓴꓲ ꓙꓳ ꓢꓴˍ ꓡꓰ ꓥ ꓪ ꓙꓳ꓿ ꓠꓬꓲꓸ ꓟꓲ ꓣꓳ ꓠꓬ ꓙꓵꓽ ꓗ ꓡꓰ ꓠꓬ ꓛꓳ ꓟꓽ ꓘꓴ꓿ ꓮꓽ ꓠꓱ ꓗꓪ ꓟ ꓒ-ꓡꓲ-ꓢꓷ ꓐꓴ ꓙꓵꓽ ꓗ ꓒ ꓐꓴ ꓠꓬ ꓙꓵꓽ ꓗ ꓛꓳˍ ꓟ 12 ꓘꓳꓼ ꓕꓽ ꓡꓰ ꓙꓲ ꓙꓲ ꓟꓯꓻ ꓠꓯ ꓛꓳ ꓠꓲ ꓠꓬ ꓗꓷ ꓛꓲ ꓠꓷꓼ ꓠ ꓳ' ꓟꓶ ꓠꓷꓼ ꓠ ꓮꓽ ꓙꓵ ꓛꓳ ꓔ ꓢꓴ ꓟ ꓠꓬ ꓙꓵꓽ ꓗ ꓒ ꓐꓴ ꓥꓳ꓿ ꓳ ꓡꓱ ꓥ ꓟꓲ ꓤ ꓟꓶ ꓤ ꓕꓲ ꓣꓳ ꓦꓬꓼ ꓛꓳꓽ ꓧꓪ ꓖꓴ ꓪꓴꓽ ꓟ ꓬꓰ-ꓢꓴ ꓟ ꓔꓯ ꓡꓳꓻ ꓐꓯ ꓠꓲ ꓡ ꓕꓽ ꓠꓴ ꓪꓽ ꓙꓳ ꓟ ꓝꓴꓲ ꓟꓽ ꓙꓳ ꓢꓴ ꓧꓶꓸ ꓕꓯ ꓬꓲ ꓔꓯ ꓕꓲ ꓕꓶꓻ ꓡꓳ ꓐꓯ ꓔ꓿ ꓮ ꓡꓲ ꓕꓲ ꓣꓳ ꓔꓯ ꓓꓵꓽ ꓙ ꓠꓬꓲ ꓥ ꓟꓲ ꓙꓳ ꓤ ꓟꓶ ꓤ ꓟ ꓔꓯ ꓕꓲ ꓕꓶꓻ ꓡꓳ ꓟꓽ ꓠ꓿ ꓥ ꓖꓶ ꓟꓲ ꓫꓵꓻ ꓟꓲ ꓕꓲ ꓫꓵꓽ ꓔꓲ ꓛꓬꓻ ꓪ ꓐꓯ ꓪ꓿ ꓮ ꓡꓲ ꓡꓳ ꓟꓽ ꓠ ꓤ ꓮ ꓡꓲ ꓕꓱ ꓓꓴ ꓟꓽ ꓙꓳ ꓕꓽ ꓔꓶꓹ ꓡ ꓬꓰ ꓓꓴ ꓥꓳ꓿ ꓠꓬꓲꓸ ꓟꓲ ꓠꓴ ꓐꓰ ꓥꓪ ꓔꓯ ꓥ ꓟꓲ ꓠꓴ ꓝꓴꓲ ꓙꓳ ꓟꓽ ꓙꓳ ꓐꓯ ꓡ ꓕꓽ ꓠꓽ ꓠꓲ ꓥꓪ ꓡ ꓝꓴꓲ ꓟꓽ ꓙꓳ ꓟ ꓮꓽ ꓙꓵ ꓛꓳ ꓖꓳ ꓡꓱ ꓣꓳ ꓗꓳꓸ ꓡꓳ ꓗꓪ ꓟꓬꓽ ꓟ ꓡꓰ ꓐꓯ ꓟꓴ ꓐ ꓡ꓿ ꓕꓲ ꓫꓵꓽ ꓟꓽ ꓥ ꓕꓲ ꓫꓵꓽ ꓛꓬ ꓞꓹ ꓠꓲꓹ ꓟ ꓘꓴꓽ ꓗꓪ ꓓꓵꓽ ꓙ ꓔꓬ ꓟ ꓬꓲ ꓫꓵꓹ ꓙꓵꓽ ꓐꓯ ꓖꓴ ꓟꓽ ꓓ꓿ ꓬꓲ ꓖꓳ ꓡꓱ ꓗꓹ ꓥꓳ ꓡꓯ ꓥ꓿ ꓖꓳ ꓡꓱ ꓠꓬꓲ ꓠꓬꓲꓸ ꓟꓲ ꓞꓳ ꓤ ꓪꓽ ꓤ ꓔꓯ ꓚꓬꓴ ꓟꓶ ꓠꓹ ꓟ ꓕꓱ ꓟ ꓠꓽ ꓠꓲ ꓬꓰ-ꓢꓴ ꓒꓬꓱꓽ ꓔꓯ ꓡꓳꓸ ꓢꓲ ꓠꓬꓲ ꓬꓰ-ꓢꓴ ꓪꓴꓸ ꓠꓬꓲ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓑꓶꓸ ꓓꓴ ꓣꓳ ꓔꓯ ꓪꓴ-ꓢ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓖꓶ ꓡ ꓓꓴ ꓟ ꓥ ꓪ ꓐꓰ ꓮ-ꓐ-ꓡ-ꓦ ꓬꓲ ꓤ ꓓꓴ ꓡꓳ ꓔꓶ ꓟꓸ ꓟꓲ ꓔꓯ ꓡꓳꓸ ꓠꓬ ꓕꓯ ꓕꓱ ꓡꓱ ꓥꓳ꓿ ꓣꓳ ꓚꓬꓴ ꓟꓶ ꓒꓵꓽ ꓠꓬꓲ ꓟꓽ ꓥ꓿ ꓬꓳ-ꓦ ꓔꓳ 3 ꓕꓱ 19 ꓝꓲ ꓗꓪ ꓪꓴ-ꓢ ꓠꓬ ꓞꓳ ꓤ ꓟꓽ ꓓꓰꓽˍ ꓟꓲ ꓬꓲ ꓤ ꓔꓲꓸ ꓖꓶ ꓡ ꓟ ꓑꓶꓸ ꓓꓴ ꓤ ꓔꓲꓸ ꓬꓰ-ꓢꓴ ꓪꓴꓸ ꓠꓬꓲ ꓤ ꓔꓲꓸ ꓟꓲ ꓑꓶꓸ ꓓꓴ ꓚꓬꓴ ꓟꓶ ꓓꓴ ꓟ ꓥ ꓪ꓿ ꓥ ꓤ ꓔꓲꓸ ꓬꓰ-ꓢꓴ꓾ ꓤ ꓔꓲꓸ ꓬꓰ-ꓢꓴ ꓑꓶꓸ ꓓꓴ ꓣꓳ ꓔꓯ ꓚꓬꓴ ꓟꓶ ꓝꓲ꓿ ꓮꓸ ꓫꓵ ꓪꓴꓸ ꓠꓬꓲ ꓥ ꓡ꓿ ꓕꓱ ꓟ ꓔꓯ ꓠꓬ ꓬꓰ-ꓢꓴ ꓔꓯ ꓐ ꓞꓹ ꓕꓯ ꓬꓰ-ꓢꓴ ꓔꓯ ꓛꓸ ꓢꓲ ꓖꓲ ꓠ ꓔꓳꓸ ꓬꓰ ꓠꓯ ꓪꓴ-ꓢ ꓟꓲꓽ ꓙꓬ ꓣꓳ ꓖꓬ ꓕꓯ ꓬꓰ-ꓢꓴ ꓔꓯ ꓗꓸ ꓠꓯꓸ ꓢ ꓕꓲ ꓕꓲ ꓐ ꓞꓹ ꓐꓯˍ ꓟ ꓠꓬ ꓗꓪ ꓚꓳ ꓪꓴ-ꓢ ꓠꓲ ꓟꓳꓻ ꓕꓯ ꓬꓰ-ꓢꓴ ꓟꓳꓻ ꓥꓳ ꓡꓯ꓿ ꓪꓴꓸ ꓖꓶ ꓗꓸ ꓠꓯꓸ ꓢ ꓣꓳ ꓖꓳ ꓗꓪ ꓪꓴꓸ ꓗꓪ ꓕꓼ ꓠꓷꓼ ꓔꓬ ꓥꓳ ꓡꓯ ꓥ꓿ ꓪꓴꓸ ꓟ ꓡꓰ ꓐꓰ ꓬꓰ-ꓢꓴ ꓪꓴꓸ ꓠꓬꓲ ꓔꓯ ꓥꓳ ꓕꓲ ꓟ ꓓꓵꓽ ꓙꓽ ꓕꓽ ꓓꓳ ꓙꓰ ꓕꓳ ꓶ 25 ꓕꓱ 11 ꓝꓲꓸ ꓗꓪ ꓡꓳꓸ ꓠꓬꓹ ꓕꓯ ꓘꓶꓽ ꓫꓵꓽ ꓝꓲꓸ ꓖꓶ ꓮꓽ ꓠꓱ ꓕꓯ ꓘꓶꓽ ꓫꓵꓽ ꓝꓲꓸ ꓖꓶ ꓕꓲ ꓟ ꓫꓬꓹ ꓥꓳ ꓡꓰ ꓥ꓿ ꓕꓲ ꓟ ꓫꓵꓻ ꓔꓳꓸ ꓫꓵꓽ ꓪꓴꓸ ꓗꓪ ꓠꓬ ꓬꓲ ꓘꓴꓽ ꓠꓯꓸꓼ ꓗꓪ ꓖꓶ ꓫꓵꓻ ꓫꓬꓻ ꓟ ꓔꓱꓹ ꓠꓷꓼ ꓔ ꓙꓳ꓿ ꓬꓲ ꓕꓯꓽ ꓢ ꓖꓶ ꓫꓵꓻ ꓫꓬꓻ ꓟ ꓔꓱꓹ ꓠꓷꓼ ꓔ ꓙꓳ꓿ ꓕꓱ ꓡꓱ ꓔꓱꓹ ꓠꓷꓼ ꓕꓯ ꓠꓬ ꓘꓶꓽ ꓫꓵꓽ ꓝꓲꓸ ꓖꓶ ꓕꓱ ꓟ ꓮꓸ ꓓꓲꓽ ꓪꓽ ꓠꓬꓲ ꓪ꓿ ꓔꓲ ꓒ ꓓꓽ ꓟ ꓢꓲ ꓠꓲ ꓢ ꓞꓱ ꓢꓱ ꓢꓲ ꓠꓲ ꓕꓲ ꓘꓳꓼ ꓟ ꓢꓲ ꓕꓲ ꓧꓪꓸ ꓓꓰ ꓪꓴꓸ ꓕꓲ ꓗꓷ ꓟ ꓪꓽ ꓘꓶꓸ ꓢꓲꓽ ꓫꓬ ꓘꓶꓽ ꓗꓪ ꓓꓵꓽ ꓪ ꓓꓳ ꓬꓲ ꓬꓲ ꓓꓯꓽ ꓢꓲ ꓗꓪ ꓚꓵꓸ ꓡꓳ ꓑꓶ ꓙꓱꓽ ꓟ ꓕꓱ ꓡꓱ ꓠꓵ ꓢꓲ ꓠꓲ ꓡꓳꓸ ꓙ ꓔꓬ ꓢꓲꓽ ꓫꓬ ꓖꓳ ꓡꓱ ꓟ ꓮ ꓠꓬ ꓢꓲꓽ ꓫꓬ ꓢꓲꓽ ꓫꓬ ꓟ ꓡꓳ꓿ ꓔꓲ ꓒ ꓙꓲ ꓗꓪ ꓠ ꓐ ꓕꓲ ꓠꓬꓲꓽ ꓟ ꓢꓲ ꓠꓲ ꓢ ꓞꓱ ꓢꓱ ꓢꓲ ꓖꓪ ꓕꓲ ꓘꓳꓼ ꓟ ꓢꓲ ꓕꓲ ꓧꓪꓸ ꓓꓰ ꓖꓰ ꓠ ꓔ꓿ ꓳ ꓟ ꓡꓰ ꓚꓲ ꓚ ꓞꓳꓹ ꓢꓲ ꓠꓲ ꓖꓰ ꓠ ꓔ꓿ ꓫꓵꓻ ꓕꓽ ꓡꓰ ꓣꓳ ꓬꓲ ꓫꓵꓻ ꓟꓳꓻ ꓣꓳ ꓟꓽ ꓓ꓿ ꓚꓲ ꓚ ꓙꓳ ꓧꓪꓽ ꓧꓳꓽ ꓖꓳ ꓓꓳ ꓠ ꓔ꓿ ꓕꓲ ꓡꓲ ꓫꓵ ꓢꓲꓽ ꓫꓬ ꓟ ꓒꓬꓱꓼ ꓡ ꓟ ꓮꓸ ꓫꓵ ꓪꓴꓸ ꓠꓬꓲ ꓥ ꓡ꓿ ꓫꓵꓻ ꓫꓬ ꓔꓱꓹ ꓠꓷꓼ ꓔ ꓟ ꓑꓶꓸ ꓓꓴ ꓒꓬꓱꓼ ꓡ꓿ ꓬꓲ ꓧꓪꓽ ꓠꓬ ꓢꓲꓽ ꓥꓳ ꓡꓯ꓾ ꓠꓬꓲꓸ ꓟꓲ ꓣꓳꓽ ꓟꓲ ꓟꓲ ꓠꓯ ꓞꓳ ꓤ ꓥꓳ ꓡꓯ꓾ ꓚꓰꓼ ꓫꓵꓽ ꓥꓳ ꓡꓯ꓾ ꓧꓪꓽ ꓙꓳ ꓫꓵꓽ ꓙꓳ ꓢꓴ꓾ ꓟꓴꓽ ꓗꓴꓸ ꓫꓵꓻ ꓗꓴꓸ ꓢꓴ꓾ ꓝꓴꓲ ꓬꓰ ꓗꓴꓸ ꓢꓴ꓾ ꓠꓲꓹ ꓒꓴ ꓠꓲꓹ ꓙꓬ ꓢꓴ ꓞꓳ ꓤ ꓥꓳ꓿ ꓖꓳ ꓡꓱ ꓥ ꓟꓲ ꓬꓰ-ꓢꓴ ꓔꓯ ꓔꓱꓹ ꓠꓷꓼ ꓔ꓿ ꓬꓰ-ꓢꓴ ꓬꓲ ꓓꓵꓽ ꓙ ꓚꓱꓹ꓾ ꓬꓰ-ꓢꓴ ꓬꓲ ꓫꓸ ꓕꓱ ꓚꓱꓹ꓾ ꓬꓰ-ꓢꓴ ꓬꓲ ꓞꓳ ꓙꓳ ꓚꓱꓹ꓾ ꓬꓰ-ꓢꓴ ꓬꓲ ꓛꓲ ꓓꓴ ꓗꓪ ꓖꓼ ꓛꓳ ꓡꓯ ꓐꓯˍ ꓟ ꓥ꓿ ꓬꓰ-ꓢꓴ ꓬꓲ ꓠꓲ ꓟꓸ ꓔ ꓟ ꓐꓯ ꓘꓶꓽ ꓕꓱ ꓟ ꓔꓯ ꓓꓵꓽ ꓙ ꓖꓪ ꓠꓬꓲ ꓢꓲ ꓬꓰ-ꓢꓴ ꓪꓴ-ꓢ ꓐꓯ ꓘꓶꓽ ꓗꓪ ꓙꓳˍ ꓟ ꓡꓰ ꓐꓰ ꓓꓳꓽ ꓬꓰ ꓥ ꓟꓲ ꓔꓴ ꓡ ꓢꓲ ꓠꓲ ꓪꓴ-ꓢ ꓐꓯ ꓘꓶꓽ ꓕꓯꓽ ꓢꓲ ꓗꓪ ꓕꓱ ꓡꓱ ꓔꓲ ꓕꓱ ꓡꓱ ꓫꓱꓽ ꓖꓬ ꓕꓯ ꓢꓯꓼ ꓟꓬ ꓝꓸ ꓟꓶ ꓢꓴ ꓠꓬ ꓕꓱ ꓗꓪ ꓐꓰ ꓪꓴ-ꓢ ꓟꓲꓽ ꓙꓬ ꓗꓪ ꓙꓵꓻ ꓫꓬꓹ ꓟ ꓚꓬꓹ ꓖꓶ ꓐ ꓡ ꓥ꓿ ꓡꓳꓽ ꓔꓶ ꓔꓯ ꓚꓬꓴ ꓓꓳ ꓡ ꓥ ꓟꓲ ꓮꓸ ꓐꓽ ꓡ ꓦ ꓒꓬꓱꓼ ꓟꓬ ꓪꓴꓸ ꓠꓬꓲ ꓠꓬꓲꓸ ꓟꓲ ꓠꓴˍ ꓐꓰ ꓥꓪ ꓔꓯ ꓢꓯꓼ ꓟꓬ ꓝꓸ ꓖꓶ ꓡ ꓟꓲ ꓬꓰ-ꓢꓴ ꓒꓬꓱꓼ ꓟꓬ ꓪꓴꓸ ꓠꓬꓲ ꓥ ꓪ ꓐꓯ ꓠꓴ ꓟ ꓦꓲ ꓘꓶꓽ ꓕꓲ ꓘꓶꓽ ꓦꓲ ꓘꓶꓽ ꓕꓲ ꓘꓶꓽ ꓗꓪ ꓠꓬ ꓡꓳꓽ ꓔꓶ ꓦꓲ ꓢꓲ ꓟ ꓔꓯ ꓕꓲ ꓘꓶꓽ ꓐꓯ ꓓꓴ ꓙꓳˍ ꓢꓰꓽ ꓡꓳ꓿ ꓠꓻ ꓑꓳ ꓚꓵ ꓚꓵ ꓔꓲꓸ ꓒꓳꓹ ꓕꓽ ꓡꓳꓸ ꓐꓰ ꓟꓸ ꓦ ꓓꓴ ꓟ ꓠꓽ ꓠꓲ 19 ꯊꓱ 26 ꓝꓲꓸ ꓗꓪ ꓬꓲ ꓚꓰ ꓬꓲ ꓪꓴꓸ 19 ꓕꓱ 26 ꓝꓲꓸ ꓗꓪ ꓖꓳ ꓡꓱ ꓥ ꓟꓲ ꓡꓳꓽ ꓔꓶ ꓬꓲ ꓤ ꓟꓶ ꓠꓬ ꓔꓲꓸ ꓒꓳꓹ ꓡꓳꓸ ꓗꓷ ꓠꓬꓲ ꓞꓼ ꓐꓳ ꓬꓰ ꓘꓴ ꓕꓲ ꓕꓶꓻ ꓗꓷ ꓡꓰꓳ꓿ ꓕꓽ ꓡꓳꓸ ꓐꓯ ꓥ ꓟꓲ ꓡꓳꓸ ꓗꓷ ꓟ ꓑꓶꓸ ꓓꓴ ꓞꓼ ꓐꓳ ꓬꓰ ꓘꓴ ꓐꓯˍ ꓟ ꓠꓽ ꓮ ꓡꓲ ꓫꓵꓽ ꓔꓯ ꓣꓳ ꓖꓶ ꓜꓴ ꓕꓳ ꓕꓲ ꓕꓲ ꓜꓲ ꓜꓲ ꓟꓴ ꓟꓽ ꓢꓷꓸ ꓥ꓿ ꓧꓪꓽ ꓪꓵꓽ ꓔꓳ ꓟ ꓮꓸ ꓔꓳ ꓛꓴ ꓕꓽ ꓮꓸ ꓠꓬꓲꓽ ꓪꓵꓽ ꓔꓳ ꓮꓸ ꓪꓰꓼ ꓪꓵꓽ ꓔꓳ ꓛꓴ ꓕꓽ ꓬꓲ ꓒꓴ ꓡꓰ ꓒꓴ ꓡꓰ ꓗꓹ ꓥꓳ ꓡꓯ ꓥ꓿ ꓒꓴ ꓡꓰ ꓗꓹ ꓕꓽ ꓙꓬ ꓧꓳꓽ ꓡꓰ ꓖꓳ ꓢꓲ ꓙꓬ ꓛꓲ ꓡꓰ ꓖꓳ ꓢꓲ ꓬꓲ ꓧꓳꓽ ꓟꓶꓽ ꓟ ꓓꓰ ꓔꓳ ꓓꓳ ꓟ ꓔꓯ ꓐꓯ ꓣꓱꓽ ꓥ꓿ ꓞꓹ ꓢꓯꓼ ꓗꓪ ꓐꓰ ꓡꓳꓽ ꓔꓶ ꓦꓲ ꓢꓲ ꓟ ꓠꓬ ꓬꓲ ꓧꓳꓽ ꓟꓶꓽ ꓟ ꓓꓰ ꓐꓱꓽ ꓡꓰ ꓐꓱꓽ ꓠꓬꓲ ꓟ ꓟꓶ ꓟꓬꓼ ꓐꓯ ꓠꓲ ꓖꓪ ꓕꓲ ꓕꓶꓻ ꓖꓳ ꓡꓱ ꓗꓹ ꓣꓱ ꓫꓵꓽ ꓔꓯ ꓐꓯ ꓔꓬ ꓐꓷ꓿ ꓖꓳ ꓡꓱ ꓠꓬꓲ ꓞꓼ ꓐꓳ ꓬꓰ ꓘꓴ ꓕꓲ ꓕꓶꓻ ꓡꓰ ꓐꓰ ꓔꓳꓹ ꓓꓳ ꓬꓲ ꓪ ꓔꓲꓸ ꓒꓳꓹ ꓡꓳꓸ ꓟ ꓑꓶꓸ ꓓꓴ ꓖꓳ ꓡꓱ ꓗꓹ ꓐꓷ꓿ ꓖꓳ ꓟ ꓡꓰ ꓐꓰ ꓠꓬꓲꓸ ꓟꓲ ꓣꓳ ꓮꓽ ꓢꓳ ꓑ ꓟꓴꓽ ꓖꓪ ꓖꓪ ꓕꓯ ꓥ ꓙ ꓟꓳ ꓘꓶꓽ ꓗꓪ ꓦꓰꓼ ꓞꓹ ꓔꓬ꓾ ꓙ ꓟꓳ ꓘꓶꓽ ꓗꓪ ꓦꓰꓼ ꓞꓹ ꓔꓬ꓾ ꓮꓸ ꓗꓪ ꓦꓰꓼ ꓔꓬ꓾ ꓢꓲ ꓒꓽ ꓬꓲ ꓙ ꓟꓳ ꓘꓶꓽ ꓗꓪ ꓦꓰꓼ ꓔꓬ ꓐꓯˍ ꓟ ꓠꓬ ꓙ ꓟꓳ ꓘꓶꓽ ꓐꓯˍ ꓟ ꓠꓬ ꓠꓴ ꓕꓱ ꓡꓱ ꓬꓰ ꓠꓬ ꓕꓱ ꓡꓱ ꓥꓳ꓾ ꓕꓱ ꓡꓱ ꓬꓰ ꓠꓬ ꓕꓱ ꓡꓱ ꓥꓳ꓿ ꓳꓸ ꓟ ꓙ ꓟꓳ ꓘꓶꓽ ꓥꓳ ꓙꓰ꓿ ꓮ ꓡꓲ ꓥ ꓟ ꓑꓶꓸ ꓓꓴ ꓣꓳ ꓠꓬ ꓠꓬꓲꓸ ꓟꓲ ꓢꓯꓼ ꓟꓬ ꓣꓳ ꓙꓵꓽ ꓢꓴ ꓔꓲ ꓗꓪ ꓕꓱ ꓡꓱ ꓬꓰ-ꓢꓴ ꓔꓯ ꓙꓵꓽ ꓢꓴ ꓬꓲ ꓔꓯ ꓫꓱꓸ ꓖꓶ ꓬꓲ ꓔꓯ ꓓꓳꓹ ꓟꓴ ꓢꓲ ꓬꓲ ꓠꓲꓹ ꓡꓶꓽ ꓛꓳ ꓔꓬ ꓢꓯꓼ ꓟꓬ ꓝꓸ ꓟꓶ ꓢꓴ ꓥꓳ ꓡꓯ꓿ ꓖꓳ ꓡꓱ ꓥ ꓟꓲ ꓠꓴ ꓡꓳꓹ ꓬꓲ ꓗꓪ ꓛꓲ ꓬꓲ ꓙ ꓟꓳ ꓘꓶꓽ ꓗꓪ ꓟꓽ ꓦꓬꓼ ꓥꓳ ꓐꓯ ꓒꓲꓼ ꓬꓰ ꓥꓳ ꓡꓯ ꓐꓯ ꓓꓴ ꓟ ꓬꓲ ꓟꓸ ꓟꓲꓽ ꓕꓲ ꓙꓳ ꓫꓵꓽ꓿ ꓖꓳ ꓡꓱ ꓥ ꓟ ꓑꓶꓸ ꓓꓴ ꓔꓲꓸ ꓒꓳꓹ ꓡꓳꓸ ꓗꓷ ꓕꓯ ꓢꓯꓼ ꓟꓬ ꓚꓱꓹ ꓟꓶ ꓚꓱꓹ ꓗꓪ ꓟꓽ ꓖꓬꓳ꓿ ꓪꓴꓸ ꓗꓪ ꓙ ꓖꓴ ꓕꓲ ꓕꓱ ꓗꓪ ꓟꓶ ꓡꓰ ꓖꓳ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓬ ꓟꓳꓸ ꓖꓶ ꓓꓴ ꓕꓳ ꓶ 2 ꓕꓱ ꓐꓰ 3 ꓕꓱ ꓠꓯꓸꓼ ꓗꓪ ꓘꓴ ꓜꓲ ꓞꓳ ꓫꓵꓽ ꓟ ꓟꓸ ꓟꓲ ꓖꓳ ꓗꓪ ꓐꓳ ꓔ ꓡꓳ꓿ ꓮ ꓡꓲ ꓕꓲ ꓘꓴ ꓜꓲ ꓞꓳ ꓔꓯ ꓥ ꓟꓲ ꓧꓪꓸ ꓡꓰ ꓢꓴ ꓔꓯ ꓠꓽ꓾ ꓧꓪꓸ ꓡꓰ ꓢꓴ ꓔꓯ ꓠꓽ ꓐꓯˍ꓿ ꓮ ꓡꓲ ꓠꓬꓲ ꓬꓲ ꓟꓶꓽ ꓡꓳꓹ ꓗꓪ ꓛꓲ ꓫꓱꓽ꓾ ꓢꓯꓼ ꓟꓬ ꓞꓷꓹ ꓗꓪ ꓛꓲ ꓫꓱꓽ ꓐꓯˍ ꓟ ꓬꓲ ꓟꓸ ꓟꓲꓽ ꓥ꓿ ꓟꓳꓸ ꓖꓶ ꓓꓴ 2 ꓕꓱ 10 ꓝꓲꓸ ꓠꓯꓸꓼ ꓗꓪ ꓢꓲ-ꓟꓲ-ꓠ ꓗꓪ ꓟ ꓘꓴ ꓜꓲ ꓞꓳ ꓔꓯ ꓠꓴ ꓠꓬ ꓫꓵꓻ ꓗꓪ ꓙꓲ ꓙꓲ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓳꓽ ꓠꓴ ꓔꓯ ꓖꓶˍ ꓥꓳ ꓐꓯˍ꓿ ꓓ-ꓠꓲ-ꓡꓲ 12 ꓕꓱ 13 ꓝꓲꓸ ꓗꓪ ꓡꓳꓸ ꓠꓬ ꓕꓯ ꓓ-ꓠꓲ-ꓡꓲꓳ ꓠꓴ ꓠꓬ ꓠꓴ ꓫꓵꓻ ꓗꓪ ꓛꓲ ꓦ ꓡꓱ ꓐꓳ ꓢꓴ ꓬꓰ꓿ ꓖꓳ ꓡꓱ ꓠꓬ ꓠꓴ ꓫꓵꓻˍ ꓟꓲ ꓢꓯꓸ ꓬꓲꓼ ꓡ ꓢꓲ ꓠꓲ ꓡꓯꓼ ꓪ ꓟꓵꓽ ꓟꓶ ꓡꓰ ꓝꓸ ꓥꓳ ꓐꓰ ꓐꓳ ꓔ ꓥ꓿ ꓖꓳ ꓡꓱ ꓬꓳ-ꓦ ꓡꓱˍ ꓟ ꓠꓬ ꓔꓶ ꓙꓱꓼ ꓗꓪ ꓛꓲ ꓬꓰˍ ꓟ ꓠꓬ ꓢꓯꓼ ꓟꓬ ꓖꓴ ꓡꓰ ꓗꓪ ꓛꓲ ꓟ ꓠꓬ ꓔꓶ ꓙꓱꓼ ꓗꓪ ꓛꓲ ꓬꓰˍ ꓟ ꓥꓳ꓿ ꓖꓳ ꓠꓬꓲ ꓔꓲ ꓒꓳꓹ ꓟꓽ ꓡꓳꓸ ꓢꓴ ꓠꓬ ꓚꓬꓴ ꓟꓶ꓾ ꓔꓲ ꓒꓳꓹ ꓡꓳꓸ ꓢꓴ ꓠꓬ ꓚꓬꓴ ꓟꓶ ꓟꓽ ꓓ꓿ ꓔꓲ ꓒꓳꓹ ꓡꓳꓸ ꓐꓯˍ ꓟ ꓠꓬ ꓡ ꓞꓳ ꓡꓵ ꓚꓱꓹ꓾ ꓚꓲ ꓛꓬ ꓚꓱꓹ꓾ ꓪꓴ-ꓢ ꓚꓱꓹ ꓟꓽ ꓥ ꓟ ꓝꓴꓲ ꓠꓯꓸꓼ ꓗꓪ ꓫꓱꓽ ꓙꓰˍ ꓟ ꓠꓬ ꓔꓲ ꓒꓳꓹ ꓡꓳꓸ ꓢꓴ ꓒꓬꓱꓼ ꓡꓳ ꓫꓵꓽ ꓥ ꓪ꓿ ꓖꓳ ꓠꓬꓲ ꓔꓯ ꓥꓳꓽ ꓕꓲ ꓟ ꓐꓯ ꓕꓯ ꓬꓲ ꓚꓰ ꓬꓲ ꓪꓴꓸ ꓕꓳ ꓶ 7 ꓕꓱ 19 ꓝꓲꓸ ꓗꓪ ꓡꓳꓸ ꓠꓬ ꓕꓯ ꓠꓴꓽ ꓪꓽ ꓦꓬꓼ ꓠꓬꓲ ꓗꓪ ꓦꓲ ꓡꓲ ꓓꓽ ꓟ ꓠꓯꓸꓼ ꓗꓪ ꓔꓬ ꓢꓴ ꓮꓽ ꓙꓵ ꓠꓬ ꓐꓳꓼ ꓡꓳ ꓡꓰ ꓚꓬꓴ ꓟꓶ꓾ ꓚꓬ ꓑꓴ ꓡꓰ ꓚꓬꓴ ꓟꓶ꓾ ꓥ ꓕ ꓑꓳꓸ ꓢꓯꓸ ꓫꓵꓽ ꓢꓯꓸ ꓙꓵꓽ ꓥ ꓕ ꓑꓳꓸ ꓡꓽ ꓟ ꓦ ꓟ ꓪꓴꓸ ꓑꓸ ꓡ ꓗꓪ ꓮꓸ ꓫꓵ ꓡꓰ ꓠꓲ ꓦꓲ ꓡꓲ ꓘꓪ ꓡꓵꓽ ꓔꓯ ꓕꓯ ꓚꓬꓴ ꓟꓶ ꓡꓰꓳ꓿ ꓗꓹ ꓠꓬ ꓕꓲ ꓘꓳꓼ ꓡꓳ ꓡ ꓕꓯ ꓓꓳ ꓡ ꓮꓽ ꓙꓵ ꓢꓴ ꓓꓳ ꓖꓰ ꓢꓲ ꓠꓲ ꓢꓯꓸ ꓔꓬ ꓟꓶ ꓡꓰꓳ꓿ ꓳꓸ ꓟ ꓡꓰ ꓐꓰ ꓠꓬꓲꓸ ꓟꓲ ꓟꓲ ꓠꓯ ꓞꓳ ꓤ ꓐꓴ ꓕꓲ ꓞꓲꓼ ꓕꓲ ꓑ ꓢꓯꓼ ꓟꓬ ꓟꓶ ꓠꓹ ꓟ ꓚꓬꓴ ꓟꓶ ꓠꓹ ꓟ ꓠꓬ ꓬꓳ-ꓦ ꓕꓳ ꓶ 10 ꓕꓱ 28꓾ 29 ꓝꓲꓸ ꓗꓪ ꓐꓯˍ ꓟ ꓡꓰ ꓐꓰ ꓐꓹ ꓐ ꓡꓯꓼ ꓒꓯꓹ ꓗꓪ ꓔꓬ ꓢꓴ ꓡꓰ ꓚꓬꓴ ꓟꓶ ꓓ꓿ ꓐꓹ ꓐ ꓡꓯꓼ ꓒꓯꓹ ꓗꓪ ꓔꓬ ꓐꓯˍ ꓟ ꓠꓬ ꓬꓲ ꓠꓲ ꓗꓪꓽ ꓟ ꓠꓯꓸꓼ ꓗꓪ ꓬꓲ ꓠꓲ ꓙꓵꓽˍ ꓟ ꓠꓯꓸꓼ ꓗꓪ ꓔꓬ ꓐꓯˍ ꓟ ꓠꓬꓲꓸ ꓟꓲ ꓮ ꓡꓲ ꓕꓲ ꓗꓴꓷꓼ ꓗꓪ ꓔꓬ ꓢꓴ ꓠꓬ ꓖꓳ ꓪꓽ ꓔꓲ ꓙꓵꓽ ꓪ ꓠꓯꓸꓼ ꓗꓪ ꓥ ꓬꓲ ꓙꓵꓽˍ ꓟ ꓙꓵꓽ ꓗ ꓔꓯ ꓠꓯꓸꓼ ꓗꓪ ꓗꓪꓽ ꓔꓬ ꓟ ꓗꓪ ꓔꓬ ꓫꓵꓽ꓿ ꓠꓬꓲꓸ ꓟꓲ ꓣꓳ ꓔꓯ ꓙꓵꓽ ꓔꓬ ꓟ ꓪꓴ-ꓢ ꓕꓳ ꓶ ꓕꓱ ꓟ ꓥꓳ꓿ ꓪꓴ-ꓢ ꓕꓳ ꓶ ꓙꓵꓽˍ ꓟ ꓠꓯꓸꓼ ꓗꓪ ꓕꓱ ꓡꓱ ꓔꓬ ꓠꓬ ꓚꓬꓴ ꓟꓶˍ ꓟ-ꓕꓲ 7 ꓕꓱ 21 ꓝꓲꓸ ꓗꓪ ꓢꓲ ꓒꓽꓳ ꓮ ꓟꓬ ꓘꓴ ꓗꓴꓸ ꓡꓯꓸ ꓔꓳ ꓟꓴꓽ ꓗꓪ ꓗꓪ ꓟ ꓥꓪ ꓐꓹ ꓐ ꓠꓲꓹ ꓡꓶꓽ ꓔꓯ ꓛꓳ ꓢꓴ ꓡꓰ ꓚꓬꓴ ꓟꓶ ꓓ ꓥ꓿ ꓪꓴ-ꓢ ꓗꓴꓷꓼ ꓗꓪ ꓓꓵꓽ ꓡꓰ ꓓ ꓥ꓿ ꓖꓳ ꓠꓬꓲ ꓠꓬꓲꓸ ꓟꓲ ꓡꓳꓽ ꓔꓶ ꓔꓯ ꓟꓳꓸ ꓡꓳꓸ ꓠꓬ ꓕꓯ ꓔꓲ ꓒꓳꓹ ꓡꓳꓸ ꓠꓬ ꓛꓲ ꓟꓽ ꓓ꓿ ꓣꓳ ꓥ ꓟꓲ ꓔꓱꓹ ꓫꓵ ꓗꓪ ꓢꓲ ꓠꓲ ꓢꓯꓼ ꓐꓽ ꓡꓰ ꓠꓬ ꓠꓲꓹ ꓟ ꓙꓬ ꓡꓰ ꓠꓬ ꓬꓲ ꓖꓳꓽ ꓗꓷ ꓡꓰ ꓥꓳ꓿ ꓖꓳ ꓠꓬꓲ ꓡꓳꓹ ꓬꓲ ꓗꓪ ꓛꓲ ꓑꓵꓺ ꓖꓰ ꓠꓹ ꓟ ꓮ ꓕꓯ ꓟꓲ ꓣꓳ ꓚꓲ ꓥ꓿ ꓪꓴ-ꓢ ꓡꓯꓼ ꓒꓯꓹ ꓗꓪ ꓔꓬ ꓠꓴꓽ ꓪꓽ ꓦꓲ ꓡꓲ ꓘꓴꓽ ꓗꓪ ꓔꓬ ꓢꓴ ꓮꓽ ꓙꓵ ꓚꓬꓴ ꓟꓶˍ ꓟ ꓡꓰ ꓐꓰ ꓪꓴ-ꓢ ꓬꓲ ꓡꓯꓼ ꓒꓯꓹ ꓗꓪ ꓬꓲ ꓠꓲ ꓙꓲˍ ꓟ ꓠꓯꓸꓼ ꓗꓪ ꓬꓲ ꓐꓯ ꓘꓶꓽ ꓠꓯꓸꓼ ꓗꓪ ꓣꓳ ꓦꓰꓼ ꓞꓹ ꓕꓯ ꓣꓳ ꓮꓽ ꓙꓵ ꓢꓴ ꓥ ꓟꓲ ꓚꓬꓴ ꓟꓶ ꓓꓴ ꓥ ꓪ ꓐꓯ ꓢꓲ ꓠꓲ ꓡꓳꓽ ꓔꓶ ꓚꓬꓴ ꓟꓶˍ ꓟ ꓗꓪ ꓐꓰ ꓣꓳ ꓐꓱ ꓢꓳ ꓣꓳ ꓓꓴ ꓙꓳˍ ꓟ ꓕꓱ ꓟ ꓕꓱ ꓟꓬ ꓫꓵꓽ ꓦꓰꓼ ꓘꓶꓽ ꓗꓪ ꓛꓲ ꓕꓱ ꓡꓱ ꓢꓳ ꓣꓳ ꓓꓴ ꓙꓳˍ ꓐꓷ꓿ ꓪꓰ ꓠꓬꓲ ꓡꓯꓼ ꓫꓵ ꓟꓽ ꓟꓲ ꓡꓰ ꓠꓹ ꓟ ꓝꓲꓸ ꓔ ꓢꓲ ꓠꓲ ꓣꓳ ꓥ ꓟꓲ ꓕꓲ ꓫꓵꓽ ꓗꓸ ꓠꓯꓸ ꓕꓲ ꓫꓵꓽ ꓡꓯꓼ ꓫꓵ ꓓꓵꓽ ꓙ ꓖꓪꓽ ꓠꓬꓲ ꓓꓴ ꓬꓲ ꓡꓯ ꓐꓯ ꓓꓴ ꓟ ꓐꓯ ꓘꓶꓽ ꓟ ꓕꓱ ꓗꓪ ꓛꓲ ꓐꓯ ꓢꓲ ꓡꓯ꓿